ꓮꓽ ꓙꓵ ꓢꓴ ꓧꓪ ꓧꓪ꓿ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓓꓴ ꓓꓴ ꓤ ꓢꓳ ꓙ ꓡꓯꓽ ꓘꓳ ꓓꓴ꓾ ꓬꓲꓼ ꓠꓬꓲꓸ ꓖꓶ ꓡꓯꓽ ꓘꓳ ꓓꓴ꓾ ꓡꓱꓹ ꓔꓳ ꓖꓶ ꓡꓯꓽ ꓘꓳ ꓓꓴ꓾ ꓢꓯꓼ ꓖꓶ ꓡꓯꓽ ꓘꓳ ꓓꓴ ꓬꓲ ꓙꓵꓹ ꓕꓱ ꓡꓱ ꓘꓳ ꓣꓴ ꓟꓶˍ ꓠꓬꓲ ꓪꓴ-ꓢ ꓔꓯ ꓮꓽ ꓟꓬꓽ ꓘꓶꓻ ꓫꓸ ꓟꓳ ꓥ꓿ ꓠꓬꓲꓸ ꓟꓲ ꓕꓱ ꓕꓲ ꓙꓵꓹ ꓗꓪ ꓣꓳ ꓙ ꓡꓯꓽ ꓘꓳ ꓠꓲꓹ ꓫꓵˍ ꓟ ꓠꓬ ꓢ-ꓓꓯ ꓬꓲ ꓟꓬꓱꓽ ꓐꓯ ꓢꓲ ꓙ ꓡꓯꓽ ꓘꓳ ꓠꓲꓹ ꓫꓵˍ꓿ ꓢꓲꓽ ꓫꓬ ꓕꓳ ꓶ ꓗꓪ ꓡꓳꓸ ꓠꓬꓲ ꯉ ꓟꓲ ꓣꓳ ꓚꓳ ꓡꓳ ꓡꓳ ꓟꓬ ꓢꓶꓽ ꓒꓴ ꓢꓲ ꓡꓳꓸ ꓠꓬꓲ ꯉ ꓟꓲ ꓢ-ꓓꓯ ꓬꓲ ꓟꓬꓱꓽ ꓠꓬ ꓮꓸ ꓟꓬꓸ ꓟꓽ ꓞꓲ ꓬꓰ ꓔꓬ ꓐꓷ ꓥ꓿ ꓠꓬꓲꓸ ꓟꓲ ꓘꓳ-ꓪꓲ ꓐꓵ ꓟꓵ ꓠꓻ ꓫꓵꓽ ꓕꓱ ꓟ ꓑꓶꓸ ꓓꓴ ꓪꓽ ꓘꓴ ꓦꓲ ꓗꓪ ꓙꓰ ꓟꓽ ꓪ ꓕꓯ ꓞꓳ ꓣꓳ ꓡꓰ ꓙꓰ ꓟꓽ ꓚꓬ ꓡꓰ ꓕꓰ ꓧꓶꓸ ꓕꓯ ꓙꓰ ꓡ ꓢꓴ ꓟ ꓡꓰ ꓠꓲ ꓙꓰ ꓠꓲꓹ ꓟꓽ ꓫꓵ ꓡ ꓪ꓿ ꓢꓯꓸ ꓐꓬꓱꓽ ꓔꓱꓹ ꓠꓬꓲ ꓗꓽ ꓔ ꓙꓬ ꓡꓯꓽ ꓘꓳ ꓟ ꓒꓲꓼ ꓣꓳ꓿ ꓖꓳ ꓡꓱ ꓠꓬꓲ ꓦꓲ ꓐꓬꓱ ꓕꓳ ꓗꓪ ꓐꓯ ꓕꓯ ꓠꓬ ꓠꓴ ꓪꓽ ꓠꓯꓸꓼ ꓗꓪ ꓕꓲ ꓠꓲꓹ ꓕꓲ ꓪꓺꓼ ꓟ ꓕꓽ ꓒꓲꓼ ꓝꓲ꓾ ꓜꓲ ꓡꓯꓽ ꓘꓳ ꓟ ꓕꓽ ꓠꓽ ꓗꓷ ꓝꓲ ꓐꓰ ꓣꓳ ꓔꓯ ꓕꓱ ꓡꓱ ꓢꓯꓼ ꓖꓶ ꓔꓬ ꓥ꓿ ꓥꓳ꓿ ꓢ-ꓓꓯ ꓠꓬ ꓡꓳꓹ ꓬꓰˍ ꓟ ꓦꓬꓼ ꓠꓬꓲ ꓑꓲ ꓡ ꓟ ꓬꓲ ꓢꓷꓸˍ꓿ ꓡꓳꓹ ꓬꓰˍ ꓟ ꓦꓬꓼ ꓠꓬꓲ ꓑꓲˍ ꓕꓯ ꓬꓲ ꓮꓽ ꓘꓶꓸ ꓢꓯꓼ ꓕꓵꓼˍ ꓐꓷ꓿ ꓬꓲ ꓮ ꓟꓬ ꓟꓽ ꓞꓲ ꓟꓲꓽ ꓞꓽ ꓔꓬ ꓟ ꓕꓲ ꓝꓲꓸ ꓥ ꓐꓷ꓿ ꓢ-ꓓꓯ ꓖꓶ ꓕꓯ ꓡꓯ ꓩꓴ ꓟ ꓙꓳˍ ꓚꓬ ꓐꓯ ꓮ ꓡꓲ ꓮ ꓡꓲ ꓞꓽ ꓠ ꓫꓸ ꓕꓱˍ ꓠꓬꓲ ꓥ ꓢꓶ ꓜꓴꓻ ꓚꓰ ꓬꓲ ꓔꓯ ꓖꓶ ꓜꓴꓻ ꓚꓰ ꓙꓳˍ ꓐꓯ ꓠꓲ ꓬꓲ ꓔꓯ ꓖꓶ ꓜꓴꓻ ꓚꓰ ꓙꓳ ꓫꓸ ꓪ ꓕꓱ ꓧꓳ ꓬꓲ ꓪ ꓤ ꓬꓲ ꓪ ꓮ ꓡꓲ ꓮ ꓡꓲ ꓖꓪ ꓙꓱ ꓧꓳ ꓡꓰ ꓟꓽ ꓢꓷ ꓥ꓿ ꓮ ꓡꓲ ꓐꓯ ꓠꓬ ꓮ ꓑ ꓕꓲ ꓑ ꓠꓬ ꓢꓲꓹ ꓜꓲ ꓠꓲꓽ ꓟ ꓔꓯ ꓠꓴ ꓗꓪ ꓗꓪ ꓫꓵ꓾ ꓮ ꓑ ꓐꓯ ꓬꓸ ꓘꓴꓽ ꓠꓲꓽ ꓟ ꓠꓴ ꓗꓪ ꓗꓪ ꓫꓵ꓾ ꓮꓸ ꓙꓬ ꓠꓲꓽ ꓟ ꓠꓴ ꓗꓪ ꓗꓪ ꓫꓵ꓾ ꓞꓳ ꓘꓹ ꓠꓲꓽ ꓟ ꓔꓯ ꓠꓴ ꓗꓪ ꓗꓪ ꓫꓵ꓾ ꓪ ꓗꓪ ꓡꓳ ꓒꓱ ꓠꓲꓽ ꓟ ꓔꓯ ꓠꓴ ꓗꓪ ꓫꓵ꓾ ꓪ ꓗꓪ ꓗꓴꓷꓼ ꓚꓰ ꓗꓪ ꓟ ꓡ ꓞꓳ ꓔꓯ ꓠꓴ ꓗꓪ ꓫꓵ ꓐꓯˍ ꓟ ꓮ ꓡꓲ ꓮ ꓡꓲ ꓐꓯ ꓡꓯꓽ ꓘꓳˍ ꓟ ꓣꓳ ꓢꓷꓸ ꓖꓴ ꓟꓽ ꓓ꓿ ꓮꓸ ꓫꓵ ꓐꓴ ꓓꓴ ꓒ ꓫꓬ ꓥꓶˍ ꓟ ꓦ ꓣꓳ ꓡꓰ ꓡꓰ ꓙꓳˍ ꓢꓲꓽ ꓥ ꓐꓰ ꓓ-ꓠꓲ-ꓡꓲ ꓦꓬꓼ ꓠꓬꓲ ꓗꓪ ꓓ-ꓠꓲ-ꓡꓲ ꓕꓳ 10 ꓕꓱ 13 ꓝꓲꓸ ꓗꓪˍ ꓟꓲ ꓕꓱ ꓡꓱ ꓐꓯ ꓔ ꓟ ꓐꓯ ꓘꓶ ꓙꓳˍ ꓥ꓿ ꓖꓳ ꓡꓱ ꓠꓬꓲ ꓢꓲꓽ ꓫꓬ ꓕꓳ ꓶ ꓗꓪ ꓣꓳ ꓚꓲ ꓚ ꓠꓬꓲ ꓕꓯ ꓠꓬ ꓢ-ꓓꓯ ꓔꓯ ꓟꓳꓸ ꓠꓬ ꓙꓲˍ ꓟ ꓕꓲ ꓘꓶꓽ ꓥ ꓟꓲ ꓟꓽ ꓙꓳ꓿ ꓠꓬꓲꓸ ꓟꓲ ꓞꓳ ꓤ ꓠꓽ ꓢ-ꓓꓯ ꓟꓲ ꓢꓴ ꓠꓽ ꓟꓽ ꓡꓰ ꓟꓽ ꓙꓳ꓾ ꓟꓲ ꓡꓲ ꓟꓲ ꓠꓲꓹ ꓟꓽ ꓫꓵ ꓥ꓿ ꓞꓳ ꓤ ꓬꓲ ꓫꓱ ꓕꓱ ꓡꓱ ꓓꓻ ꓥꓳ꓿ ꓠꓬꓲꓸ ꓟꓲ ꓢꓲꓽ ꓫꓬ ꓕꓳ ꓶ ꓗꓪ ꓮ ꓡꓲ ꓐꓯ ꓖꓳ-ꓡꓲ-ꓬ ꓐꓱ ꓫꓵꓽ ꓡꓰ ꓟꓬꓱ ꓫꓬ ꓘꓶꓸ ꓟꓽ ꓑ ꓙꓽ ꓠꓬꓲ ꓟꓽ ꓥꓪ ꓠꓽ ꓝꓮꓲ ꓠꓬ ꓢꓳ-ꓓꓳ-ꓟ ꓘꓹ ꓳ-ꓟꓳ-ꓡ ꓡꓳ ꓒꓱ ꓐꓱ ꓫꓵꓽ ꓠꓽ ꓠꓬꓲꓸ ꓟꓲ ꓠꓽ ꓟꓳꓻ ꓡꓰ ꓟꓽ ꓟꓳꓻ ꓠꓬꓲ ꓑ ꓖꓶ ꓟꓽ ꓑ ꓙꓽ ꓠꓬꓲ ꓥ꓿ ꓕꓱ ꓡꓱ ꓗꓹ ꓐꓷ ꓥ꓿ ꓢꓲꓽ ꓫꓬ ꓕꓳ ꓶ ꓗꓪ ꓟꓽ ꓙꓲˍ ꓟ ꓔꓯ ꓠꓯ ꓮꓽ ꓟ ꓡꓰ ꓟꓬꓱꓽ ꓠꓲꓹ ꓟꓽ ꓫꓵ ꓕꓱ ꓡꓱ ꓗꓹ ꓐꓷ ꓥ꓿ ꓢꓲ ꓫꓬ ꓕꓳ ꓗꓪ ꓡꓳꓸ ꓠꓬꓲ ꓕꓯ ꓠꓬ ꓢ-ꓓꓯ ꓕꓱ ꓟ ꓔꓯ ꓟꓳꓸ ꓠꓬ ꓫꓵꓻ ꓢꓲ ꓒꓽ ꓥ ꓙꓳ꓾ ꓡꓴꓽ ꓢꓲ ꓓꓽ ꓟ ꓥ ꓙꓳ꓾ ꓠꓯ ꓞꓲꓽˍ ꓟ ꓬꓲ ꓢꓲ ꓒꓽ ꓥ ꓙꓳ꓾ ꓥ ꓠꓬ ꓞꓳ ꓤ ꓢꓰꓼ ꓢꓴ ꓥ ꓙꓳ꓾ ꓗꓷˍ ꓟ ꓬꓲ ꓐꓹ ꓐ ꓥ ꓙꓳ꓾ ꓟꓸ ꓒꓲꓽˍ ꓢꓴ ꓥ ꓙꓳ꓾ ꓬꓲ ꓚ ꓟꓲꓽ ꓕꓲ ꓫꓵꓽ ꓡꓰ ꓙꓲꓽ ꓣꓳ ꓫꓵꓽ ꓠꓽ ꓟꓽ ꓙꓳ ꓚꓰꓼ ꓐꓷˍ ꓥ꓿ ꓬꓲ ꓚ ꓟꓲꓽ ꓮꓽ ꓙꓵ ꓡꓱꓸꓼ ꓠꓬ ꓟꓽ ꓙꓲꓽˍ ꓟ ꓡꓰ ꓥꓳ꓿ ꓖꓳ ꓡꓱ ꓠꓬꓲ ꓠꓲꓽ ꓪ ꓔꓲ ꓢ-ꓓꓯ ꓠꓬ ꓪꓴ-ꓢ ꓔꓯ ꓒꓳꓹ ꓔꓴˍ ꓟ ꓖꓳ ꓕꓲ ꓠꓬꓲ ꓗꓪ ꓐꓰ ꓕꓲ ꓤꓶꓻ ꓡꓰ ꓕꓲ ꓤꓶꓻ ꓕꓲ ꓤꓶꓻ ꓡꓰ ꓕꓲ ꓤꓶꓻ ꓠꓬꓲꓸ ꓟꓲ ꓗꓪ ꓛꓲ ꓥ ꓟꓲ ꓪꓴ-ꓢ ꓟꓲꓽ ꓔꓯ ꓒꓳꓹ ꓔꓴˍ ꓟ ꓬꓲ ꓮꓽ ꓘꓶꓸ ꓬꓰ꓿ ꓠꓬꓲꓸ ꓟꓲ ꓗꓪ ꓛꓲˍ ꓟꓲ ꓪꓴ-ꓢ ꓬꓲ ꓤ ꓠꓱ ꓐꓴ ꓔꓯ ꓮ ꓡꓲ ꓢꓲ ꓐꓬ ꓡꓰ ꓠꓹ ꓟ ꓮ ꓡꓲ ꓢꓲ ꓟꓶꓽ ꓡꓰ ꓠꓹ ꓟ ꓢ-ꓓꓯ ꓠꓬ ꓟꓲ ꓓꓻˍ ꓟ ꓬꓰ ꓔꓬ ꓥ꓿ ꓖꓳ ꓡꓱ ꓥ ꓟꓲ ꓣꓳ ꓕꓱ ꓡꓱ ꓟꓽ ꓔꓱꓹ ꓠꓬꓲ ꓕꓯ ꓠꓬ ꓣꓳ ꓖꓶ ꓟꓳꓻ ꓟꓽ ꓘꓴ꓿ ꓕꓱ ꓟ ꓢ-ꓓꓯ ꓠꓲ ꓬꓰˍ ꓟ ꓕꓱ ꓡꓱ ꓓꓵꓽ ꓙꓽ ꓡ ꓕꓯ ꓠꓬ ꓟꓳꓻ ꓡ ꓫꓵ꓿ ꓠꓬꓲ ꓮ ꓡꓲ ꓗꓹ ꓖꓶ ꓢꓯꓼ ꓐꓽ ꓖꓶ ꓕꓱ ꓡꓱ ꓢꓲ ꓡꓰ ꓔꓬ ꓕꓱ ꓡꓱ ꓕꓱ ꓡꓱ ꓔꓬ ꓕꓯ ꓠꓬ ꓣꓳ ꓚꓬꓹ ꓟꓽ ꓟꓶ ꓡ꓿ ꓖꓳ ꓡꓱ ꓠꓬꓲ ꓣꓳ ꓦ ꓗꓪ ꓟ ꓟꓬ ꓢꓶꓽ ꓒꓴ ꓡ ꓢꓲ ꓕꓱ ꓟ ꓠꓽ ꓢ-ꓓꓯ ꓟꓲꓽ ꓥ ꓐꓷ ꓐꓯˍ ꓟ ꓣꓳ ꓖꓶ ꓔꓲ ꓢꓲꓽ ꓡ ꓟ ꓟꓲ ꓙꓳˍ ꓥ꓿ ꓖꓳ ꓟ ꓑꓶꓸ ꓓꓴ ꓢ-ꓓꓯ ꓠꓬ ꓮꓽ ꓠꓱ ꓗꓪ ꓐꓰ ꓠꓬꓲꓸ ꓟꓲ ꓗꓪ ꓛꓲ ꓪꓴ-ꓢ ꓟꓲꓽ ꓥ ꓕ ꓑꓳꓸ ꓗꓪ ꓪꓴ-ꓢ ꓤ ꓠꓱ ꓥ ꓕ ꓑꓳꓸ ꓔꓯ ꓟꓸ ꓒꓬꓽ ꓢꓲ ꓠꓲ ꓪꓴ-ꓢ ꓚꓱꓹ ꓗꓪ ꓐꓰ ꓪꓴ-ꓢ ꓦꓲ ꓗꓪ ꓐꓰ ꓪꓴ-ꓢ ꓬꓲ ꓡꓰ ꓢꓽ ꓔ ꓟ ꓬꓲ ꓚꓱꓹ ꓗꓪ ꓐꓰ ꓘꓳꓻ ꓙꓰ ꓢꓲ ꓠꓲ ꓥꓶˍ ꓟ ꓗꓪ ꓓꓵꓽ ꓙꓰ ꓠꓹ ꓟ ꓕꓱ ꓡꓱ ꓐꓰ ꓮꓽ ꓘꓶꓸ ꓢꓯꓼ ꓕꓵꓼˍ ꓟ ꓥ ꓐꓷ ꓥ꓿ ꓖꓳ ꓡꓱ ꓠꓬꓲ ꓢ-ꓓꓯ ꓬꓲ ꓟꓬꓱꓽ ꓔꓯ ꓟꓳꓸ ꓢꓲꓽ ꓫꓬ ꓕꓳ ꓗꓪ ꓠꓴ ꓐꓯˍ ꓟꓲ ꓐꓯ ꓖꓴ ꓟꓽ ꓓ ꓙꓳˍ꓿ ꓖꓳ ꓡꓱ ꓟꓲ ꓠꓬꓲꓸ ꓟꓲ ꓠꓬ ꓕꓲ ꓠꓬꓲꓽ ꓘꓶꓽ ꓞꓲ ꓤ ꓣꓳ ꓓꓳꓸ ꓓꓳꓸ ꓤ ꓕꓱ ꓡꓱ ꓙꓻ ꓡꓯꓽ ꓘꓳ ꓓꓴ ꓥꓳ꓿ ꓬꓲ ꓪꓴꓸ ꓕꓲ ꓘꓶꓽ ꓠꓬ ꓢ-ꓓꓯ ꓠꓬ ꓮꓸ ꓫꓵ ꓟꓲꓽ ꓬꓰˍ ꓐꓯ ꓠꓬ ꓜꓻ ꓠꓬꓲ ꓫꓵꓽ ꓠꓬꓲˍ ꓟ ꓟꓲꓽ ꓓꓽ ꓟ ꓬꓰ ꓔꓬ ꓐꓷ꓿ ꓢꓴ ꓥꓳꓽ ꓗꓪ ꓠꓬ ꓜꓻ ꓠꓬꓲ ꓫꓵꓽ ꓠꓬꓲˍ ꓟ ꓠꓬꓲꓽ ꓘꓶꓽ ꓙꓳˍ ꓐꓷ꓿ ꓪꓴ-ꓢ ꓜꓻ ꓠꓬꓲˍ ꓟ ꓕꓲ ꓘꓶꓽ꓾ ꓠꓲꓽ ꓪ ꓔꓲ ꓜꓻ ꓠꓬꓲˍ ꓟ ꓕꓲ ꓘꓶꓽ ꓕꓱ ꓡꓱ ꓠꓬꓲꓽ ꓘꓶꓽ ꓙꓳˍ ꓐꓷ꓿ ꓖꓳ ꓡꓱ ꓟꓲ ꓪꓴ-ꓢ ꓜꓻ ꓠꓬꓲˍ ꓟ ꓠꓬ ꓣꓳ ꓔꓯ ꓦ ꓗꓪ ꓪ ꓜꓲ ꓟ ꓔꓲ ꓡꓰ ꓠꓹ ꓟ꓾ ꓣꓳ ꓔꓯ ꓦ ꓗꓪ ꓪ ꓜꓲ ꓮ ꓡꓲ ꓐꓯ ꓪꓴꓽ ꓓꓲ ꓡꓰ ꓠꓹ ꓟ꓾ ꓣꓳ ꓔꓯ ꓦ ꓗꓪ ꓪ ꓜꓲ ꓕꓶꓻ ꓡꓰ ꓠꓹ ꓟ꓾ ꓦ ꓗꓪ ꓪ ꓜꓲ ꓔꓲ ꓢꓲꓽ ꓡ ꓟ ꓒꓬꓱꓼ ꓡ ꓠꓹ ꓟ ꓪꓴ-ꓢ ꓠꓲ ꓕꓱ ꓕꓲ ꓕꓱ ꓗꓪ ꓜꓻ ꓠꓬꓲˍ ꓐꓷˍ꓿ ꓖꓳ ꓡꓱ ꓟꓲ ꓢ-ꓓꓯ ꓠꓬ ꓮ ꓡꓲ ꓐꓯ ꓣꓳ ꓔꓯ ꓓꓵꓽ ꓞꓰꓻ ꓠꓹ ꓟ꓾ ꓣꓳ ꓔꓯ ꓥꓸ ꓞꓰꓻ ꓠꓹ ꓟ ꓕꓱ ꓡꓱ ꓫꓵꓽ ꓟꓲꓽ ꓬꓰˍ ꓐꓷ꓿ ꓖꓳ ꓡꓱ ꓠꓬꓲ ꓪꓴ-ꓢ ꓜꓻ ꓠꓬꓲˍ ꓟ ꓐꓰ ꓠꓲꓽ ꓪ ꓔꓲ ꓜꓻ ꓠꓬꓲˍ ꓟ ꓠꓬ ꓕꓱ ꓡꓱ ꓟꓽ ꓫꓱꓹ ꓕꓱ ꓡꓱ ꓗꓹ ꓐꓷˍ ꓥ꓿ ꓬꓲ ꓚꓰꓸ ꓪꓴꓸ ꓕꓳ ꓶ 3 ꓕꓱ ꓗꓪ ꓓꓰ ꓬꓲꓼ ꓙꓰ ꓠ ꓗꓹ ꓐꓷ ꓟ ꓬꓲꓼ ꓙꓰ ꓖꓶ ꓟꓽ ꓓ ꓥ꓿ ꓕꓱ ꓟ ꓣꓳ ꓐꓯ ꓠ ꓗꓹ ꓫꓵꓽ ꓥꓳ꓿ ꓬꓲ ꓚꓰꓸ ꓪꓴꓸ ꓕꓳ ꓶ 3 ꓕꓱ 1 ꓝꓲꓸ ꓐꓰ 6 ꓝꓲꓸ ꓗꓪ ꓞꓹ ꓞꓹ ꓵ ꓙꓰˍ ꓥꓳ꓿ ꓕꓱ ꓗꓪ ꓕꓱ ꓡꓱ ꓐꓯˍ꓾ ꓬꓰ ꓧꓳꓽ ꓧꓪꓽ ꓪꓴ-ꓢ ꓡꓰ ꓚꓰꓼ ꓔ ꓟ ꓡꓲ ꓛꓲ ꓗꓪ ꓟ ꓢꓯꓸ ꓫꓵꓽ ꓥ ꓕ ꓑꓳꓸ ꓗꓪ ꓠꓲꓹ ꓖꓳꓼ ꓓꓲ ꓡꓰ ꓢꓴ ꓠꓬ ꓩꓴ ꓥ ꓡꓳ꓿ ꓩꓴ-ꓡꓲ ꓤ ꓟꓶ ꓤ ꓔꓯ ꓐꓱ ꓗꓪ ꓟ ꓢꓲꓹ ꓜꓲ ꓮ ꓡꓲ ꓕꓲ ꓜꓲ ꓗꓪ ꓟ ꓬꓲ ꓢꓶꓽˍ ꓟꓲ ꓠꓴ ꓪꓽ ꓜꓽ ꓟꓽ ꓓ ꓐꓰ ꓪꓴ-ꓢ ꓐꓯˍ ꓟ ꓠꓬ ꓚꓵ ꓚꓵ ꓥ ꓡ ꓠ ꓠꓬꓲˍ ꓡꓳ꓿ ꓤ ꓟꓶ ꓤ ꓡꓰ ꓩꓴ ꓔꓯ ꓐꓱ ꓗꓪ ꓟ ꓢꓲꓹ ꓜꓲ ꓬꓲ ꓢꓶꓽ ꓮꓽ ꓙꓵ ꓡꓱꓸꓼ ꓥꓪ ꓠꓴꓽ ꓜꓽ ꓓꓻˍ ꓡꓳ꓿ ꓖꓳ ꓡꓱ ꓥ ꓟꓲ ꓪꓴ-ꓢ ꓡꓰ ꓥꓪ ꓠꓴꓽ ꓔꓯ ꓠꓴ ꓪꓽ ꓟꓽ ꓫꓵ ꓠꓹ ꓟ ꓐꓱ ꓔꓱꓹ ꓦꓲ ꓗꓪ ꓟ ꓢꓲꓹ ꓜꓲ ꓬꓲ ꓢꓶꓽ ꓠꓬ ꓜꓽ ꓟꓽ ꓓ ꓫꓱꓹˍ ꓟꓲ ꓫꓱꓹ ꓟꓽ ꓓ ꓐꓯ ꓖꓶˍ ꓡꓳ ꓐꓯˍ ꓡꓳ꓿ ꓩꓴ-ꓡꓲ ꓤ ꓟꓶ ꓤ ꓔꓯ ꓖꓳ ꓡꓱ ꓠꓽ ꓟꓽ ꓥ꓾ ꓠꓴ ꓪꓽ ꓠꓬ ꓮ ꓡꓲ ꓥ ꓟꓲ ꓟꓽ ꓫꓵ ꓡ꓿ ꓢꓷꓸ ꓢꓶꓽ ꓖꓳ ꓟ ꓠꓴ ꓪꓽ ꓜꓽ ꓗꓷ ꓕꓲ ꓠꓬꓲ ꓠꓬ ꓠꓴ ꓪꓽ ꓠꓽ ꓪꓴ-ꓢ ꓡꓰ ꓐꓰ ꓒꓬꓱꓼ ꓡ ꓢꓲ ꓙꓲˍ ꓟ ꓐꓰ ꓥꓶˍ ꓟ ꓔꓯ ꓦꓰꓽ ꓗꓴˍ ꓟ ꓔꓯ ꓪꓴ-ꓢ ꓢꓷꓸ ꓡꓰˍ ꓠꓬꓲ ꓬꓲ ꓖꓳ ꓡꓱ ꓐꓯˍ ꓟ ꓥꓳ ꓐꓯˍ ꓡꓳ꓿ ꓖꓳ ꓕꓯ ꓤ ꓟꓶ ꓤ ꓠꓬ ꓢꓲꓹ ꓜꓲ ꓗꓪ ꓟ ꓡꓳꓸ ꓐꓲꓽˍ ꓟ ꓬꓲ ꓢꓶꓽˍ ꓟꓲ ꓜꓽ ꓓꓻˍ ꓟ ꓐꓰ ꓜꓽ ꓗꓷ ꓠꓬ ꓙꓽ ꓗꓴ ꓠꓲꓹ ꓙꓳ ꓡ ꓟ ꓔꓯ ꓢꓷꓸ ꓡꓰˍ ꓠꓬꓲ ꓢꓷꓸ ꓢꓶꓽ ꓖꓳ ꓟ ꓧꓽ ꓜꓽ ꓢꓲ ꓬꓲ ꓜꓽ ꓖꓴ ꓔꓯˍ ꓟꓲ ꓖꓶ ꓜꓽˍ ꓡꓳ꓿ ꓔꓯ ꓗꓪ ꓣꓳ ꓠꓲꓽ ꓪ ꓔꓲ ꓢ-ꓓꓯ ꓠꓬ ꓲ ꓪꓽ ꓔꓯ ꓧꓶꓸ ꓕꓯ ꓜꓽ ꓠꓬꓲˍ ꓐꓯˍ ꓟ ꓣꓳ ꓢꓷꓸ ꓥ꓿ ꓖꓳ ꓡꓱ ꓠꓬꓲ ꓮꓸ ꓓꓯꓽ ꓐꓰ ꓲ ꓪꓽ ꓔꓯ ꓜꓽ ꓠꓬꓲˍ ꓟ ꓕꓱ ꓟ ꓠꓬ ꓮ ꓡꓲꓳ ꓫꓵꓽ ꓥ꓿ ꓪꓴ-ꓢ ꓐꓯˍ ꓟ ꓕꓲ ꓢꓲ ꓘꓳꓻ ꓙꓰ ꓠꓹ ꓟ ꓪꓴ-ꓢ ꓠꓲ ꓕꓱ ꓕꓲ ꓙꓶꓻ ꓢꓪꓸ ꓔ ꓟ ꓖꓳ ꓟ ꓕꓲ ꓢꓲ ꓘꓳꓻ ꓠ ꓔ ꓡꓳ ꓢꓲ ꓠꓲ ꓬꓲ ꓟꓬꓱꓽ ꓬꓰˍ ꓐꓷ꓿ ꓪꓴ-ꓢ ꓠꓲ ꓕꓱ ꓕꓲ ꓙꓶꓻ ꓐꓯ ꓔꓯ ꓕꓯ ꓪꓴꓸ ꓟ ꓕꓲ ꓢꓲ ꓗꓪ ꓕꓲ ꓚ ꓖꓬ ꓕꓲ ꓟ ꓮ ꓡꓲ ꓖꓬ ꓕꓲ ꓟ ꓚ ꓩꓴ ꓡ ꓟ ꓡꓰ ꓐꓰ ꓢ ꓗꓪ ꓙꓳˍ ꓕꓯ ꓪꓴ-ꓢ ꓠꓲ ꓢ ꓪꓴ ꓔꓯ ꓡꓲ ꓕꓲ ꓟ ꓥ ꓩꓴ ꓡ ꓢꓲ ꓠꓲ ꓕꓲ ꓟ ꓜꓽ ꓓꓻ ꓡꓯ꓿ ꓪꓴ-ꓢ ꓬꓲ ꓮꓽ ꓔꓳ ꓐꓯ ꓗꓽ ꓠꓬꓲˍ ꓟꓽ ꓫꓵ ꓡ꓿ ꓪꓴ-ꓢ ꓡꓰ ꓐꓰ ꓪꓽ ꓠꓬꓲ ꓡ ꓥꓳ ꓕꓱ ꓡꓱ ꓐꓯˍ꓿ ꓖꓳ ꓡꓱ ꓠꓬꓲ ꓢ-ꓓꓯ ꓠꓬ ꓪꓴ-ꓢ ꓐꓯˍ ꓟ ꓕꓲ ꓢꓲ ꓔ ꓟ ꓬꓲ ꓫꓱꓽ ꓬꓰˍ꓿ ꓟ-ꓕꓲ-ꓕꓳ ꓶ 5 ꓕꓱ 37 ꓝꓲꓸ ꓗꓪ ꓐꓰ ꓠꓬ ꓠꓴ ꓪꓽ ꓠꓬ ꓥ ꓕꓯ ꓠꓬ ꓥ ꓕꓱ ꓡꓱ ꓐꓯ꓾ ꓟꓽ ꓥ ꓐꓯ ꓠꓬ ꓟꓽ ꓥ ꓕꓱ ꓡꓱ ꓐꓯ ꓟ꓿ ꓕꓱ ꓟ ꓕꓲ ꓢꓲ ꓔꓲ ꓐꓯ ꓐꓯ ꓠꓬ ꓥꓶˍ ꓟ ꓖꓳ ꓕꓲ ꓣꓳ ꓗꓪ ꓐꓰ ꓡ ꓥ ꓕꓱ ꓡꓱ ꓐꓯˍ꓿ ꓖꓳ ꓡꓱ ꓠꓬꓲ ꓕꓲ ꓧꓪꓹ ꓧꓪ ꓣꓳ ꓠꓬ ꓓꓯ ꓪꓴ-ꓢ ꓑ ꓟꓽ ꓥ ꓗꓷ ꓡꓰ ꓕꓯ ꓠꓬ ꓬꓲ ꓐꓶꓹ ꓔ ꓡꓳ ꓡꓳ ꓫꓵ꓿ ꓕꓲ ꓧꓪꓹ ꓧꓪ ꓠꓬ ꓢꓲ ꓕꓲ ꓐꓽ ꓟꓲ ꓟꓲ ꓬꓰ ꓕꓲ ꓫꓵ ꓟ ꓠꓬ ꓬꓲ ꓐꓶꓹ ꓔ ꓡꓳ ꓡꓳ ꓟꓲ ꓐꓬꓱꓼ ꓘꓶꓽ ꓥ ꓫꓵ꓿ ꓖꓳ ꓡꓱ ꓠꓬꓲ ꓣꓳ ꓠꓬ ꓥ ꓕꓯ ꓠꓬ ꓥ ꓡꓳ ꓐꓰ ꓕꓱ ꓡꓱ ꓐꓯ ꓙꓲꓽ ꓙꓳˍ ꓡꓳ ꓐꓰ ꓣꓳ ꓔꓯˍ ꓟꓲ ꓘꓶꓸ ꓖꓶ ꓡ ꓡꓳ ꓥ꓿ ꓝꓮꓲ ꓠꓬ ꓠꓲꓽ ꓪ ꓔꓲ ꓢ-ꓓꓯ ꓠꓬ ꓮ ꓡꓲ ꓐꓯ ꓠꓲꓹ ꓟ ꓔꓯ ꓮ ꓡꓲ ꓐꓯ ꓣꓳ ꓫꓱꓽ ꓔꓯˍ ꓟꓲ ꓬꓲ ꓢꓷꓸˍ ꓥ ꓐꓯˍ ꓥ꓿ ꓠꓲꓽ ꓪ ꓔꓲ ꓢ-ꓓꓯ ꓠꓬ ꓣꓳ ꓮ ꓡꓲ ꓢꓯꓼ ꓐꓽˍ ꓟ ꓔꓯ ꓢꓷꓸˍ꓿ ꓠꓬꓲ ꓟꓲ ꓥꓪ ꓠꓻ ꓝꓲ ꓢꓴ ꓮꓽ ꓘꓶꓸ ꓙꓳˍ ꓥ꓿ ꓥꓪ ꓠꓻ ꓝꓲ ꓢꓴ ꓕꓲ ꓐꓱ ꓠꓬ ꓥꓪ ꓗꓪ ꓗꓪ ꓠꓻ ꓝꓲ ꓢꓴ ꓙꓳ꓾ ꓔꓯ ꓐꓯ ꓠꓬ ꓡꓳꓽ ꓟꓲꓽ ꓥꓪꓸ ꓠꓸ ꓝꓳ ꓢꓴ ꓙꓳ꓿ ꓮꓸ ꓫꓵ ꓐꓴ ꓓꓴ ꓡꓳꓽ ꓟꓲꓽ ꓥꓪꓸ ꓐꓯˍ ꓟꓽ ꓢꓷ ꓕꓲ ꓟꓲ ꓠꓯ ꓙꓳ ꓫꓵ꓿ ꓮ ꓡꓯ ꓕꓲ ꓐꓱ ꓠꓬ ꓥꓪꓸ ꓢꓲꓽ ꓠꓸ ꓢꓴ ꓙꓳ꓾ ꓕꓲ ꓐꓱ ꓠꓬ ꓥꓪꓸ ꓒꓴ ꓠꓸ ꓢꓴ ꓙꓳ ꓟꓽ ꓫꓱ ꓥ꓿ ꓖꓳ ꓡꓱ ꓟꓲ ꓥꓪꓸ ꓙꓱ ꓠꓹ ꓟ ꓠꓲ ꓕꓱ ꓡꓱ ꓠꓹ ꓓ ꓐꓷ꓿ ꓥꓪ ꓜꓽ ꓟ ꓕꓱ ꓡꓱ ꓢꓲ ꓢꓲ ꓠꓲ ꓕꓱ ꓡꓱ ꓧꓶꓸ ꓩꓴ ꓔꓯ ꓬꓲ ꓔꓯ ꓬꓲ ꓠꓲꓹ ꓟ ꓗꓹ ꓛꓲ ꓠꓹ ꓟ ꓥ꓿ ꓕꓲ ꓞꓲꓹ ꓕꓲ ꓚꓵꓹ ꓤ ꓬꓰ ꓖꓶ꓾ ꓮ ꓟꓶ ꓕꓱ ꓡꓱ ꓖꓳ ꓖꓶ꓾ ꓥꓪ ꓟ ꓢꓰꓽ ꓡꓰ ꓠꓹ ꓟ ꓥ꓾ ꓥꓪ ꓟ ꓢꓰꓽ ꓡꓰ ꓠꓹ ꓔꓳ ꓐꓰ ꓕꓱ ꓡꓱ ꓠꓹ ꓩꓴ ꓐꓯ꓿ ꓮ ꓑ ꓬꓰ ꓟꓽ ꓪꓴꓸ ꓠꓬꓲ ꓠꓴ ꓡꓰ ꓠꓬꓲ ꓢꓲ ꓘꓰ ꓘꓰ ꓐꓯ ꓠꓬꓲ ꓕꓲ ꓗ ꓠꓹ ꓮ ꓙꓽ ꓙ ꓕꓱ ꓡꓱ ꓚꓵ ꓩꓴ ꓮ ꓑ ꓔꓳ ꓕꓱ ꓡꓱ ꓚꓵ ꓗꓷ ꓖꓳ꓾ ꓥꓪ ꓟ ꓡꓰ ꓢꓰꓽ ꓡꓰ ꓠꓹ ꓕꓱ ꓡꓱ ꓬꓰ ꓓꓽ ꓢꓲ ꓠꓲ ꓥꓪ ꓟ ꓗꓷ ꓳ ꓕꓲ ꓟ ꓔꓬ ꓪ ꓔꓳ ꓙꓽ ꓗꓷ ꓖꓪ ꓟꓵꓽ ꓛꓱ ꓗꓪ ꓔꓳ ꓗꓷ ꓔꓯ ꓢꓪꓸ ꓡꓰ ꓣꓳ ꓡ ꓜꓲꓼ ꓫꓬꓹ ꓤ ꓣꓳ ꓥ꓿ ꓥꓪ ꓠꓹ ꓢꓴ ꓠꓬ ꓮꓽ ꓘꓶꓸ ꓕꓲ ꓟ ꓕꓱ ꓡꓱ ꓠꓹ ꓠꓹ ꓔ꓿ ꓮ-ꓢ-ꓒ ꓠꓬ ꓮꓽ ꓘꓶꓸ ꓠꓸ ꓗꓴꓸˍ ꓥ꓿ ꓕꓲ ꓬꓲꓼ ꓐꓱ ꓟ ꓗꓪ ꓥꓪ ꓡꓲ ꓫꓵꓽ ꓜꓽ ꓥ ꓐꓯ ꓠꓴ ꓟ ꓡꓰ ꓮꓽ ꓘꓶꓸ ꓢꓷꓸ ꓢꓲꓽ ꓥ ꓕꓲ ꓕꓱ ꓡꓱ ꓗꓹ ꓐꓷ ꓥ꓿ ꓖꓳ ꓡꓱ ꓠꓬꓲ ꓠꓲꓽ ꓪ ꓔꓲ ꓥ ꓟꓲ ꓣꓳ ꓮ ꓡꓲ ꓫꓵꓽ ꓛꓬꓸ ꓓꓴ ꓟ ꓣꓳ ꓮ ꓫꓵ ꓢꓯꓼ ꓐꓽˍ ꓟ ꓬꓲ ꓕꓱ ꓡꓱ ꓢꓷꓸˍ ꓫꓵꓽ ꓥ ꓐꓷˍ꓿ ꓬꓲꓼ ꓤ ꓠꓬꓲ ꓤ ꓐꓴ ꓢ-ꓓꓯ ꓠꓬ ꓟꓸ ꓒꓲꓽˍ ꓘꓶꓽ ꓕꓲ ꓟ ꓠꓬ ꓮ ꓟꓬ ꓟꓽ ꓞꓲ ꓪꓽ ꓠꓬꓲ ꓥ꓾ ꓓꓳꓼ ꓕꓲ ꓟ ꓫꓱꓸ ꓥ꓾ ꓓꓳꓼ ꓠꓯ ꓫꓱꓸ ꓥ꓾ ꓓꓳꓼ ꓕꓲ ꓫꓵꓽ ꓠꓽ ꓕꓲ ꓘꓰꓸ ꓤ ꓖꓶ ꓫꓵꓻ ꓡ ꓥꓳ꓾ ꓠꓬꓲꓽ ꓘꓰꓸ ꓤ ꓖꓶ ꓫꓵꓻ ꓡ ꓥꓳ꓿ ꓗꓷ ꓕꓯ ꓕꓲ ꓟꓲꓽ ꓟꓲꓽ ꓗꓪ ꓠꓲꓹ ꓠꓵˍ ꓧꓳ ꓢꓲ ꓠꓲ ꓬꓲ ꓒꓽ ꓬꓲ ꓟ ꓠꓲ ꓟꓽ ꓪꓽ ꓡ ꓓꓳꓼ ꓟ ꓜꓽ ꓫꓵ ꓢꓲ ꓠꓲ ꓒꓲꓼ ꓓꓳ ꓗꓷ ꓡ ꓙꓳ ꓬꓹ ꓕꓲ ꓜꓲ ꓟ ꓕꓲ ꓗꓪ ꓬꓲ ꓓꓳꓼ ꓠꓲ ꓜꓽ ꓫꓵˍ ꓟ ꓕꓱ ꓡꓱ ꓗꓷ ꓫꓵꓽ ꓖꓶ ꓑ ꓙꓽ ꓠꓬꓲˍ ꓟ ꓥ꓿ ꓗꓳ ꓡꓳ ꓡ ꓟ ꓦꓬꓼ ꓠꓬꓲ ꓗꓪ ꓖꓳ ꓡꓱ ꓠꓬꓲ ꓓꓳꓼ ꓕꓱ ꓫꓵꓽ ꓠꓲ ꓮꓸ ꓔꓯꓸ ꓤ ꓟꓲ ꓓꓳꓼ ꓥꓳ꓾ ꓮꓽ ꓟꓬꓹ ꓤ ꓟꓲ ꓓꓳꓼ ꓥꓳ ꓫꓵꓻ ꓡ ꓫꓵꓽ ꓥꓳ ꓥ꓿ ꓖꓳ ꓡꓱ ꓠꓬꓲ ꓢ-ꓓꓯ ꓠꓬ ꓮꓸ ꓓꓯꓽ ꓐꓰ ꓲ ꓪꓽ ꓔꓯ ꓠꓬ ꓢꓲꓽ ꓡꓲꓽˍ ꓟ ꓠꓲꓹ ꓟ ꓗꓪ ꓐꓰ ꓕꓱ ꓡꓱ ꓬꓰ ꓢꓲ ꓠꓲ ꓟꓽ ꓓ ꓟꓽ ꓢ ꓟꓽ ꓜꓽ ꓟꓽ ꓢꓴ ꓕꓱ ꓡꓱ ꓐꓰ ꓗꓷ ꓪꓴꓽ ꓡꓳ ꓫꓵꓽ ꓥ ꓐꓷ꓿ ꓮ ꓟꓶ ꓕꓲ ꓟꓲꓽ ꓟꓲꓽ ꓗꓪ ꓣꓳ ꓔꓯ ꓫꓸ ꓕꓱ ꓡ ꓢꓲ ꓠꓲ ꓠꓴ ꓶꓻ ꓤ ꓟ ꓕꓱ ꓡꓱ ꓙꓳˍ ꓟ ꓠꓴ ꓔꓯ ꓒꓴ ꓟ ꓕꓱ ꓡꓱ ꓬꓰ ꓙ ꓠꓲꓹ ꓫꓵꓸ ꓫꓵ ꓕꓲ ꓗꓪ ꓔꓯ ꓗꓹ ꓓꓳ ꓥꓳ ꓟ ꓠꓴ ꓔꓯ ꓗꓷ ꓐꓴ ꓡꓯ ꓢꓲ ꓮ ꓠꓯ ꓫꓸ ꓕꓱ ꓗꓴꓸ ꓓꓴ ꓟ ꓠꓽ ꓣꓳ ꓡꓰ ꓠꓸ ꓑꓳ ꓡꓰ ꓔ ꓔ ꓗꓪ ꓛꓲ ꓕꓱ ꓡꓱ ꓗꓶꓸ ꓗꓴꓸ ꓕꓱ ꓡꓱ ꓙꓳˍ꓿ ꓖꓳ ꓡꓱ ꓠꓬ ꓙꓰꓽ ꓬꓰ ꓡꓰ ꓛꓲ ꓠꓴ ꓟ ꓖꓶ ꓮꓽ ꓘꓶꓸ ꓠꓯꓹ ꓙ ꓟꓳ ꓠ ꓔꓳꓸ ꓫꓵꓽ ꓖꓶ ꓙꓳˍ ꓐꓷˍ ꓥ꓿ ꓮꓸ ꓫꓵ ꓐꓴ ꓕꓱ ꓡꓱ ꓐꓯ ꓠꓲꓹ ꓫꓵˍ ꓐꓯ ꓕꓯ ꓠꓬ ꓢꓲ ꓒꓽ ꓬꓰ-ꓢꓴ ꓟꓲ ꓠꓯ ꓗꓪ ꓔꓬ ꓟ ꓦꓰꓼ ꓠꓯꓸꓼ ꓗꓪˍ ꓟꓲ ꓢ-ꓓꓯ ꓠꓬ ꓜꓻ ꓠꓬꓲ ꓡ ꓐꓷ ꓥ꓾ ꓜꓻ ꓠꓬꓲ ꓡ ꓐꓷ꓿ ꓮ ꓡꓲ ꓫꓵꓽ ꓜꓻ ꓠꓬꓲˍ ꓢꓲ ꓒꓽ ꓬꓰ-ꓢꓴ ꓢꓯꓼ ꓐꓽˍ ꓟ ꓖꓳ ꓕꓲ ꓝꓲꓸ ꓗꓪ ꓡꓻ ꓐꓯˍ ꓟ ꓥ꓾ ꓢꓯꓼ ꓙꓳˍ ꓕꓽ ꓡꓻ ꓠꓽ ꓟꓽ ꓑ ꓙꓽˍ ꓥ꓿ ꓮꓽ ꓘꓶꓸ ꓢꓯꓼ ꓐꓽˍ ꓟ ꓜꓽ ꓓꓴ ꓚꓵꓸ ꓔꓬ ꓟ ꓕꓲ ꓝꓲꓸ ꓗꓪ ꓡ ꓢꓲ ꓠꓲ ꓠꓴ ꓗꓷ ꓪꓴ-ꓢ ꓬꓲ ꓤ ꓔꓲ ꓥꓳ ꓡ ꓗ ꓕꓱ ꓡꓳ ꓓꓰꓳ ꓔꓶ ꓑꓸ ꓑꓸ ꓫꓬꓼ ꓢꓲ ꓤ ꓗꓹ ꓟ ꓐꓯꓳ꓿ ꓪꓴꓸ ꓡꓰ ꓥ ꓟꓲ ꓢꓲ ꓒꓽ ꓬꓰ-ꓢꓴ ꓮ ꓡꓲ ꓐꓯˍ꓾ ꓡ ꓞꓳ ꓠꓬ ꓜꓽ ꓓꓴ ꓕꓲ ꓫꓵꓽ ꓗꓪ ꓐꓰ ꓢꓯꓸ ꓔꓬ ꓟ ꓟꓽ ꓥ꓾ ꓪꓴ-ꓢ ꓬꓲ ꓐꓯ ꓘꓶꓽ ꓗꓪ ꓐꓰ ꓢꓯꓸ ꓔꓬ ꓟ ꓥ ꓡꓳ꓿ ꓕꓱ ꓡꓱ ꓐꓯ ꓖꓶˍ ꓟ ꓥꓳ ꓥ꓿ ꓖꓳ ꓡꓱ ꓠꓬꓲ ꓚꓵ ꓚꓵ ꓐꓯ ꓠꓬ ꓢꓲ ꓒꓽ ꓬꓰ-ꓢꓴ ꓬꓰ ꓟꓽ ꓐ ꓡ꓾ ꓬꓰ ꓐ ꓡ ꓥꓳ꓿ ꓢꓲ ꓒꓽ ꓬꓰ-ꓢꓴ ꓠꓬ ꓑ ꓑ ꓫꓵꓽ ꓑꓬ ꓥꓪꓸ ꓠꓬꓲꓽ ꓟ ꓗꓪ ꓐꓰ ꓡ ꓞꓳ ꓡꓲꓸ ꓔꓴ ꓔꓯ ꓖꓶ ꓤ ꓥ꓿ ꓝꓮꓲ ꓠꓬ ꓑ ꓑ ꓥꓪꓽ ꓑꓬ ꓥꓪꓸ ꓠꓬꓲꓽ ꓟ ꓗꓪ ꓐꓰ ꓡ ꓞꓳ ꓥꓪꓽ ꓔꓴ ꓔꓯ ꓖꓶ ꓤ ꓥ꓿ ꓬꓰ-ꓢꓴ ꓬꓰ ꓐ ꓡꓺꓳ꓿ ꓖꓳ ꓡꓱˍ ꓟꓲ ꓢꓲ ꓒꓽ ꓬꓰ-ꓢꓴ ꓠꓬ ꓢ-ꓓꓯ ꓗꓶꓸ ꓘꓶꓽ ꓔꓯ ꓬꓲ ꓟꓽ ꓠꓽ ꓠꓹ ꓥ꓿ ꓖꓳ ꓡꓱ ꓠꓬꓲ ꓢꓪꓸ ꓠꓬꓲ ꓪꓴ-ꓢ ꓬꓲ ꓤ ꓔꓲ ꓐꓰ ꓠꓽ ꓜꓽ ꓠꓬꓲ ꓡ ꓐꓯ ꓓꓽ ꓣꓳ ꓕꓲ ꓜꓴꓻ ꓟ ꓮꓽ ꓔꓳ ꓔꓳ ꓕꓲ ꓡꓬ ꓦꓰꓼ ꓠꓬꓲ ꓗꓳꓸ ꓓꓰ ꓜꓲꓽ ꓜꓲ ꓟ ꓔꓯ ꓣꓳ ꓤ ꓖꓶ ꓜꓽ ꓠꓬꓲ ꓢꓰꓼ ꓡ ꓠꓯ ꓖꓶ ꓕꓱ ꓡꓱ ꓗꓹ ꓐꓷˍ ꓥ꓿ ꓖꓳ ꓡꓱ ꓠꓬꓲ ꓮꓸ ꓓꓯꓽ ꓲ ꓪꓽ ꓔꓯ ꓜꓽ ꓗꓴꓷꓼ ꓡꓰ ꓝꓲˍ ꓡꓳ꓾ ꓜꓽ ꓗꓪꓸ ꓡꓰ ꓝꓲˍ ꓡꓳ꓾ ꓟꓶꓽ ꓶꓻ ꓡꓱꓽ ꓡꓱ ꓕꓱ ꓡꓱ ꓗꓷ ꓡꓰ ꓝꓲˍ ꓡꓳ꓿ ꓗꓪ ꓡꓯꓸ ꓓꓵꓽ ꓙ ꓛꓲ ꓡ ꓔꓯ ꓧꓶꓽ ꓒ ꓕꓲ ꓣꓳ ꓡꓳ ꓟꓲꓽ ꓒ ꓕꓲ ꓣꓳ ꓜꓽ ꓜꓽ ꓔꓯ ꓧꓪ ꓐꓯˍ ꓥ꓿ ꓥ ꓜꓽ ꓜꓽ ꓕꓯ ꓠꓴ ꓔꓱꓹ ꓠꓬꓲ ꓟꓶꓽ ꓶꓻ ꓟ ꓖꓴꓷꓼ ꓟꓽ ꓖꓴ ꓟ ꓔꓱꓹ ꓠꓬꓲ ꓮ ꓕꓯ ꓮ ꓐ ꓠꓴ ꓜꓽ ꓓꓴ ꓠꓬ ꓥꓪ ꓔꓱꓹ ꓠꓬꓲ ꓢꓲ ꓠꓲ ꓥꓪ ꓟꓶꓽ ꓶꓻ ꓟ ꓒ ꓖꓴꓷꓼ ꓠꓬ ꓥꓪ ꓞꓳꓹ ꓡꓰꓳ ꓫꓵꓽ꓿ ꓮ ꓒꓽ ꓪ ꓔꓯ ꓧꓶꓽ ꓒ ꓟ ꓠꓯ ꓧꓪꓽ ꓬꓲ ꓘꓴ ꓟ ꓕꓱ ꓪꓴ ꓬꓸ ꓣꓱꓽ ꓒꓬꓱ ꓧꓪꓽ ꓘꓶꓸ ꓤ ꓪꓴꓽ ꓬꓰ ꓧꓶꓽ ꓒ ꓥ꓿ ꓬꓲ ꓕꓳ ꓞꓳ ꓚꓴꓽ ꓚꓴꓽ ꓪꓴꓸ ꓔꓯ ꓡꓳ ꓒ ꓟ ꓚ ꓡꓰ ꓟꓽ ꓚꓬ ꓕꓲ ꓢꓯꓼ ꓙꓳ ꓐ ꓟ ꓦꓯꓸ ꓑ ꓤ ꓖꓴ ꓖꓶ ꓫꓵꓹ ꓟꓽ ꓔꓳ ꓙꓳ꓿ ꓮ ꓕꓽ ꓡꓳ ꓒ ꓟ ꓖꓪ ꓕꓽ ꓛꓲ ꓥ ꓔꓯ ꓢꓲ ꓠꓲ ꓖꓶ ꓫꓵꓽ ꓟ ꓜꓲꓽ ꓟ ꓚꓱ ꓢꓲ ꓟ ꓛꓱꓼ ꓐ ꓢꓲ ꓠꓲ ꓛꓱꓼ ꓛꓱꓼ ꓡꓶ ꓔ ꓘꓴꓽ ꓜꓽ ꓘꓴꓽ ꓖꓶ ꓢꓲ ꓠꓲ ꓧꓶꓽ ꓒ ꓟ ꓞꓳ ꓚꓰꓼ ꓥ ꓕꓱ ꓡꓱ ꓐꓯ꓿ ꓖꓳ ꓡꓱ ꓠꓬꓲ ꓕꓱ ꓟ ꓖꓶ ꓜꓽ ꓠꓬꓲ ꓡꓳ ꓕꓲ ꓫꓵꓽ ꓓꓰ ꓥ ꓟ ꓥ꓿ ꓕꓲ ꓧꓪ ꓙꓳ ꓕꓯ ꓟꓸ ꓒ ꓕꓲ ꓣꓳ ꓕꓲ ꓧꓪ ꓙꓳ ꓟꓸ ꓟꓲ ꓚ ꓙꓳ ꓥ꓿ ꓠꓬꓲ ꓟꓲ ꓫꓱ ꓫꓱ ꓙ ꓗꓪ ꓜꓽ ꓠꓲ ꓕꓲ ꓣꓳ ꓟ ꓠꓽ ꓜꓲꓽ ꓟ ꓚꓱ ꓪ ꓕꓲ ꓐꓽ ꓐꓽ ꓕꓲ ꓡꓶꓽ ꓠꓬ ꓐ ꓙꓳ ꓟꓸ ꓒ ꓟ ꓠꓽ ꓟꓸ ꓟꓲ ꓚ ꓔꓲ ꓗꓪ ꓔꓲ ꓗꓪ ꓠꓽ ꓡꓰ ꓐꓯ ꓟꓶꓽ ꓙꓳ ꓚ ꓟꓸ ꓟꓲ ꓚ ꓠꓽ ꓡꓰ ꓐꓯ ꓚ ꓮ ꓡꓲ ꓗꓷ ꓡꓱ ꓫꓵꓽ ꓖꓶ ꓕꓲ ꓣꓳ ꓚ ꓟꓸ ꓡ꓿ ꓖꓳ ꓡꓱ ꓠꓬꓲ ꓢ-ꓓꓯ ꓠꓬ ꓮꓸ ꓓꓯꓽ ꓐꓰ ꓬꓲ ꓪꓽ ꓔꓯ ꓡꓰ ꓐꓯ ꓟꓶꓽ ꓶꓻ ꓡꓱꓽ ꓡꓰ ꓝꓲˍ ꓐꓱ ꓦ ꓠꓯ ꓙꓲˍ ꓟ ꓧꓹ ꓟ ꓔꓯ ꓟꓬ ꓢꓶꓽ ꓩꓴ ꓡ ꓐꓯ ꓔꓯ ꓕꓱ ꓟ ꓜꓳꓽ ꓡꓯꓼ ꓖꓶ ꓐꓯꓳ꓿ ꓬꓲ ꓠꓲꓹ ꓟ ꓗꓪ ꓡꓰ ꓐꓯ ꓬꓲ ꓠꓲꓹ ꓟ ꓔꓯ ꓢꓳꓼ ꓡꓳꓸ ꓡꓰ ꓝꓲ ꓜꓽ ꓗꓴꓷꓼ ꓓꓳ ꓗꓴꓷꓼ ꓡꓰ ꓝꓲ ꓟꓶꓽ ꓶꓻ ꓡꓱꓽ ꓡꓰ ꓝꓲ ꓥ꓿ ꓖꓳ ꓟ ꓑꓶꓸ ꓓꓴ ꓪꓴ-ꓢ ꓜꓽ ꓗꓷ ꓕꓯ ꓪꓴ-ꓢ ꓡꓰ ꓐꓰ ꓒꓬꓱꓼ ꓡ ꓠꓯ ꓐꓯ ꓕꓯ ꓮꓽ ꓘꓶꓸ ꓗꓹ ꓛꓲ ꓡꓳ꓿ ꓪꓴ-ꓢ ꓡꓰ ꓐꓰ ꓒꓬꓱꓼ ꓡꓳ ꓫꓬꓹ ꓗꓷ ꓜꓽ ꓛꓲ ꓠꓯ ꓗꓷ ꓐꓯ ꓠꓴ ꓟ ꓟꓶ ꓥ꓿ ꓔꓱꓹ ꓠꓬꓲ ꓔꓱꓹ ꓠꓬꓲ ꓖꓳ ꓡꓱ ꓓꓰ ꓟꓳꓻ ꓙꓲ ꓐꓯ ꓟꓽ ꓢꓲ ꓞꓶꓽ ꓟ ꓖꓶ ꓮꓸ ꓫꓵ ꓮ ꓠꓬꓲ ꓞꓲ ꓮ ꓡꓲ ꓔꓳ ꓫꓵꓹ ꓞꓶꓽ ꓟꓽ ꓢꓲ ꓔꓱꓹ ꓠꓬꓲ ꓔꓱꓹ ꓠꓬꓲ ꓖꓳ ꓡꓱ ꓓꓰ ꓟꓳꓻ ꓙꓳ ꓫꓪꓽ ꓫꓪꓽ ꓩꓴ ꓖꓶ ꓢꓲ ꓮꓸ ꓜꓽ ꓖꓴ ꓟ ꓔꓯ ꓖꓶ ꓬꓰ ꓥ ꓕꓱ ꓡꓱ ꓐꓯˍ ꓥ꓿ ꓖꓳ ꓡꓱ ꓠꓬꓲ ꓕꓱ ꓡꓱ ꓫꓵꓽ ꓜꓻ ꓠꓬꓲ ꓓꓴ ꓢ-ꓓꓯ ꓠꓬ ꓟꓬꓹ ꓔꓱꓹ ꓗꓪ ꓕꓱ ꓡꓱ ꓬꓰ꓿ ꓖꓳ ꓢꓴ ꓟ-ꓕꓲ-ꓕꓳ 4 ꓕꓱ ꓠꓯꓸꓼ ꓗꓪ ꓐꓯ ꓕꓯ ꓢꓲ ꓒꓽ ꓬꓰ-ꓢꓴ ꓡꓰ ꓡꓳ ꓓꓰ ꓬꓲ ꓢꓲ ꓤ ꓐꓯꓳ꓾ ꓡꓳ ꓓꓰ ꓟ ꓑꓸ ꓑꓸ ꓬꓲ ꓢꓲ ꓤ ꓐꓯꓳ꓿ ꓖꓳ ꓡꓱ ꓟꓲ ꓬꓰ-ꓢꓴ ꓠꓬ ꓪꓴ-ꓢ ꓐꓯ ꓘꓶꓽ ꓠꓬ ꓮꓽ ꓙꓵ ꓕꓲ ꓢꓲ ꓒꓵꓽ ꓥ ꓐꓯˍ꓿ ꓮ ꓐ ꓦꓬꓴ ꓓꓵꓽ ꓓꓵ ꓢꓲ ꓙꓳ ꓔꓷꓹ ꓞꓰꓻ ꓟꓽ ꓖ꓿ ꓙꓳ ꓟꓴꓽ ꓗꓪ ꓝꓲ ꓓꓴ ꓬꓲ ꓜꓴꓻ ꓓꓽꓳ ꓙ ꓟꓳˍ ꓡꓰ ꓗꓹ ꓠꓴ ꓕꓳ ꓶ ꓐꓳ ꓓꓳ ꓡꓯ ꓐꓯ ꓕꓯ ꓮ ꓡꓲ ꓐꓯ꓾ ꓮ ꓡꓲ ꓐꓯ꓾ ꓠꓴ ꓢꓲ ꓒꓽ ꓠꓴ ꓪꓴ-ꓢ ꓔꓯ ꓜꓻ ꓠꓬꓲ ꓟꓽ ꓓ ꓐꓯꓳ꓿ ꓮ ꓐ ꓕꓲ ꓕꓲ ꓧꓳꓽ ꓠꓬꓲ ꓧꓳꓽ ꓪꓽ ꓜꓲꓻ ꓓꓵ ꓧꓳꓽ ꓢꓲ ꓠꓲ ꓳ ꓕꓱ ꓪꓴ-ꓢ ꓠꓴ ꓪꓴ-ꓢ ꓤ ꓔꓲ ꓐꓯ ꓠꓬ ꓟꓵꓽ ꓕꓲ ꓟ ꓙꓲ ꓟ ꓠꓴ ꓔꓯ ꓖꓶ ꓥꓳ꓾ ꓠꓴ ꓔꓯ ꓢꓯꓸ ꓕꓴ ꓩ ꓥꓳ꓾ ꓠꓴ ꓔꓯ ꓥꓪ ꓠꓲ ꓕꓲ ꓙꓳ ꓕꓱ ꓡꓱ ꓕꓴ ꓩ ꓥꓳ ꓐꓯ ꓪꓴꓸ ꓓꓵ ꓕꓱ ꓡꓯ ꓐꓯꓳ꓿ ꓠꓴ ꓢꓲ ꓒꓽ ꓪꓴ-ꓢ ꓔꓯ ꓮ ꓡꓲ ꓪꓴꓸ ꓓꓵ ꓕꓱ ꓠ ꓗꓹ ꓡꓳ ꓐꓰ ꓢꓲ ꓒꓽ ꓬꓰ-ꓢꓴ ꓕꓱ ꓡꓱ ꓐꓯ ꓖꓶˍ ꓟ ꓥꓳ꓿ ꓖꓳ ꓡꓱ ꓠꓬꓲ ꓬꓰ-ꓢꓴ ꓠꓯ ꓧꓪꓸ ꓡꓰˍ ꓟ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓠꓽ ꓕꓱ ꓡꓱ ꓫꓵꓽ ꓥ ꓟꓽ ꓥ ꓠꓽ ꓟꓽ ꓢꓷ꓿ ꓖꓳ ꓡꓱ ꓟꓲ ꓣꓳ ꓟꓲ ꓠꓯ ꓗꓪ ꓢꓯꓸ ꓔꓬ ꓟ ꓦꓰꓼ ꓠꓯ ꓗꓪ ꓠꓬ ꓜꓻ ꓠꓬꓲ ꓫꓵꓽ ꓓꓴ ꓠꓬꓲ ꓠꓽ ꓘꓶꓸ ꓓꓰ ꓙꓳˍ꓿ ꓜꓻ ꓠꓬꓲ ꓫꓵꓽ ꓓꓴ ꓠꓽ ꓘꓶꓸ ꓓꓰ ꓙꓳˍ ꓥ꓿ ꓖꓳ ꓟ ꓑꓶꓸ ꓓꓴ ꓧꓪꓸ ꓡꓰ ꓐ ꓡ ꓠꓹ ꓟ ꓐꓱ ꓶ ꓠꓬ ꓪꓴ-ꓢ ꓐꓯ ꓘꓶꓽ ꓕꓱ ꓟ ꓗꓪ ꓐꓰ ꓢꓲˍ ꓐꓰ ꓥ ꓐꓷ ꓐꓯˍ ꓟ ꓬꓲ ꓪꓴꓸ ꓕꓲ ꓘꓶꓽ ꓥ ꓪ꓿ ꓠꓬꓲ ꓘꓶꓻ ꓕꓲ ꓘꓶꓽ ꓠꓬ ꓠꓲꓽ ꓪ ꓔꓲ ꓢ-ꓓꓯ ꓠꓬ ꓞꓳ ꓤ ꓔꓯ ꓘꓶꓽ ꓙꓵꓽ ꓡꓰ ꓝꓲˍ ꓟ ꓙꓳˍ꓿ ꓞꓳ ꓤ ꓔꓯ ꓠꓻ ꓡꓰ ꓝꓲˍ ꓟ ꓠꓬꓲꓸ ꓟꓲ ꓟꓲ ꓠꓯ ꓕꓱ ꓟ ꓗꓪ ꓥꓪ ꓕꓱ ꓡꓱ ꓕꓱ ꓡꓱ ꓣꓳ ꓕꓲ ꓖ ꓖ ꓡꓳꓸ ꓠꓬꓲ ꓕꓯ ꓪꓴ-ꓢ ꓔꓯ ꓟꓽ ꓢꓷꓸ ꓢꓴ ꓮ ꓡꓲ ꓐꓯ ꓕꓱ ꓡꓱ ꓡꓯꓼ ꓒꓯꓹ ꓖꓳꓼ ꓡꓰˍ ꓟ ꓛꓲ ꓒꓯꓹ ꓫꓳꓸ ꓡꓰˍ ꓟ ꓟꓬ ꓢꓶꓽ ꓔꓶ ꓡꓰˍ ꓟ ꓠꓸ ꓑꓳ ꓐꓳꓽ ꓡꓰˍ ꓟ ꓕꓲ ꓖ ꓕꓲ ꓧꓪꓹ ꓮꓽ ꓙꓵ ꓡꓱꓸꓼ ꓟꓽ ꓥ ꓐꓯˍ ꓟꓲ ꓢ-ꓓꓯ ꓗꓪ ꓐꓰ ꓬꓰˍ ꓟ ꓠꓽ ꓖꓳ ꓡꓱ ꓓꓰ ꓙꓳ ꓐꓷˍ꓿ ꓬꓲ ꓪꓽ ꓠꓽ ꓖꓳ ꓡꓱˍ ꓟꓲ ꓕꓱ ꓟ ꓠꓽ ꓪꓴ-ꓢ ꓔꓯ ꓦ ꓡꓱ ꓕꓱ ꓡꓱ ꓓꓻ ꓡ ꓥ ꓐꓯˍ ꓟꓲ ꓬꓲ ꓪꓽ ꓙꓲ ꓟꓽ ꓐ ꓡ꓿ ꓕꓱ ꓟ ꓕꓱ ꓡꓱ ꓛꓱꓼ ꓠꓬꓲ ꓫꓱꓽ ꓥꓳ ꓡꓯ꓿ ꓕꓲ ꓖ ꓕꓲ ꓧꓪꓹ ꓣꓳ ꓠꓬ ꓟꓽ ꓢꓷꓸ ꓢꓷꓸ ꓢ-ꓓꓯ ꓣꓳ ꓔꓯ ꓕꓱ ꓡꓱ ꓔꓲꓸ ꓧꓶꓽ ꓡꓰ ꓝꓲˍ ꓟ ꓟꓲ ꓙꓳˍ ꓐꓷˍ ꓥ꓿ ꓔꓲ ꓗꓪ ꓮꓽ ꓠꓱ ꓗꓪ ꓟ ꓬꓳ-ꓐꓲ ꓙ ꓖꓴ ꓔꓯ ꓣꓳ ꓓꓵꓽ ꓙꓽ ꓛꓲ ꓡ꓿ ꓬꓳ-ꓐꓲ ꓠꓬ ꓪꓴ-ꓢ ꓟꓲꓽ ꓙꓬ ꓗꓪ ꓘꓶꓸ ꓜꓳꓽ ꓢꓴ ꓥ ꓐꓯˍ ꓥ꓿ ꓞꓳ ꓖꓴ ꓞꓳ ꓐꓳ ꓥ ꓙꓳ꓿ ꓮ ꓕꓯ ꓠꓬ ꓪꓴ-ꓢ ꓚꓳ ꓑꓸ ꓥ ꓙꓳ꓾ ꓛꓬꓻ ꓖꓴ ꓟꓽ ꓙꓳ ꓢꓴ ꓥ ꓙꓳ꓾ ꓪꓴ-ꓢ ꓔꓯ ꓙꓳ ꓒꓵꓽ ꓢꓴ ꓥ ꓐꓰ ꓕꓱ ꓡꓱ ꓐꓯꓳ꓿ ꓬꓳ-ꓐꓲ ꓕꓳ ꓶ 1 ꓕꓱ 3 ꓝꓲ ꓗꓪ ꓕꓱ ꓡꓱ ꓐꓯˍ꓿ ꓖꓳ ꓡꓱ ꓠꓬꓲ ꓪꓴ-ꓢ ꓕꓲ ꓛꓱꓽ ꓗꓪ ꓙꓳ ꓠꓬꓲ ꓮ ꓟꓬ ꓟꓽ ꓞꓲ ꓟꓲ ꓓꓳꓽ ꓖꓶ ꓠꓬꓲ ꓟ ꓣꓳ ꓐꓰ ꓔꓯ ꓠꓬꓲ ꓥ ꓜꓽ ꓟ ꓥ ꓗ ꓛꓳꓽ ꓟ ꓙꓵꓻ ꓠꓲꓹ ꓙꓳ ꓢꓴ ꓟ ꓠꓲ ꓪꓴ-ꓢ ꓠꓲ ꓕꓱ ꓡꓱ ꓛꓵꓽ ꓔꓴ ꓔꓬ꓿ ꓖꓳ ꓡꓱ ꓟꓲ ꓢ-ꓓꓯ ꓠꓬ ꓕꓱ ꓛꓱꓽ ꓙꓳ ꓕꓱ ꓟ ꓠꓴ ꓢꓯꓹ ꓢꓲ ꓥ ꓐꓯ ꓠꓴ ꓟ ꓕꓱ ꓛꓱꓽ ꓣꓳ ꓔꓯ ꓡꓲ ꓐꓲ ꓧꓶꓸ ꓠꓹ ꓟ ꓐꓱ ꓟꓲ ꓬꓰ ꓐꓷ꓿ ꓠꓴ ꓠꓲ ꓜꓽ ꓢ ꓓꓳ ꓢ ꓔꓬ ꓝꓲ ꓧꓪ ꓠꓲ ꓠꓴ ꓔꓯ ꓙꓳ ꓒꓵꓽ ꓔꓬ ꓥꓳ ꓡꓯ꓿ ꓠꓴ ꓶꓻ ꓤ ꓟ ꓠꓴ ꓶꓻ ꓤ ꓫꓱꓹ ꓤ ꓟ ꓮꓽ ꓙꓵ ꓖꓴ ꓡꓰ ꓠꓬꓲ ꓠꓴ ꓔꓯ ꓙꓱꓽ ꓫꓬ ꓠꓴ ꓔꓯ ꓑꓲ ꓫꓬ ꓥꓳ ꓡꓯ ꓐꓯꓳ꓿ ꓖꓳ ꓐꓯ ꓜꓽ ꓠꓬꓲ ꓟꓵ ꓐꓯꓳ ꓥ꓿ ꓶꓻ ꓓꓽ ꓡꓰ ꓬꓰ ꓬꓲ ꓙꓱꓽ ꓤ ꓟ ꓤ ꓬꓲ ꓚꓳ ꓑꓸ ꓮꓽ ꓙꓵ ꓡꓱꓸꓼ ꓓꓰꓹ ꓗꓷ ꓡꓰꓳ꓿ ꓮꓸ ꓔꓳꓸ ꓗꓪ ꓛꓴ ꓢꓰꓼ ꓢꓴ ꓟ ꓖꓪ ꓙꓳ꓾ ꓢꓴ ꓟꓵꓽ ꓗꓪ ꓡꓳꓽ ꓔꓯꓹ ꓙꓰ ꓢꓴ ꓟ ꓖꓪ ꓙꓳ꓾ ꓢꓴ ꓠꓲ ꓡꓳꓽ ꓔꓯꓹ ꓟ ꓖꓪ ꓙꓳ꓿ ꓮꓸ ꓟ ꓕꓲ ꓕꓷ ꓩꓴ ꓗꓷ ꓡ ꓪ꓿ ꓮ ꓠꓯ ꓠꓬꓲꓸ ꓟꓲ ꓶꓻ ꓡꓯꓼ ꓬꓰ ꓚꓱꓹ ꓐꓬ ꓢꓲ ꓠꓲ ꓫꓵꓻ ꓢꓴ ꓮꓽ ꓘꓶꓸ ꓙꓳ꓿ ꓪꓴꓸ ꓡꓰ ꓢꓴ ꓡꓰ ꓮꓽ ꓘꓶꓸ ꓙꓳ꓿ ꓮꓸ ꓫꓵ ꓡꓰ ꓠꓲ ꓞꓳ ꓡꓰ ꓟ ꓓꓰ ꓕꓱ ꓕꓲ ꓚꓱꓹ ꓗꓪ ꓬꓲ ꓡꓰ ꓞꓳ ꓡꓰ ꓟ ꓓꓰ ꓠꓬꓲꓸ ꓟꓲ ꓦꓬꓼ ꓠꓬꓲ ꓗꓪ ꓮꓽ ꓘꓶꓸ ꓐꓯ ꓧꓪ ꓥꓳ ꓥ꓿ ꓠꓴ ꓢꓪꓸ ꓠꓬꓲ ꓟꓽ ꓖꓳ ꓗꓪ ꓠꓯꓸ ꓐꓯ ꓜꓽ ꓟꓵꓽ ꓗꓪ ꓮꓽ ꓠꓱ ꓕꓯ ꓠꓽ ꓒꓴ ꓡꓰ ꓕꓯ ꓕꓸ ꓪꓴꓽ ꓢꓴ ꓡꓰ ꓐꓯ ꓖꓴ ꓟꓽ ꓓ꓾ ꓪꓴꓽ ꓢꓴ ꓡꓰ ꓐꓯ ꓖꓴ ꓟꓽ ꓓ ꓥ꓿ ꓦꓯꓼ ꓡꓳꓹ ꓐꓯ ꓢꓴ ꓡꓰ ꓐꓯ ꓖꓴ ꓟꓽ ꓓ꓿ ꓠꓬꓲꓸ ꓟꓬ ꓡꓰ ꓗꓷ ꓡꓰ ꓪ꓿ ꓑꓶꓸ ꓢꓳꓽ ꓡꓰ ꓣꓳ ꓡꓯ ꓞꓳ ꓡꓯ ꓙꓲ ꓢꓴ ꓮꓽ ꓘꓶꓸ ꓟꓽ ꓙꓳ꓿ ꓟꓲ ꓠꓯ ꓗꓪ ꓠꓬ ꓕꓲ ꓓꓶꓽ ꓠꓬ ꓟꓽ ꓗꓹ ꓐꓷ ꓥ꓿ ꓖꓳ ꓟ ꓑꓶꓸ ꓓꓴ ꓶꓻ ꓡꓯꓼ ꓣꓱ ꓚꓱꓹ ꓑꓶꓸ ꓓꓴ ꓦꓳ ꓕꓯ ꓫꓬꓼ ꓢꓴ ꓠꓲ ꓞꓳ ꓡꓰ ꓢꓴ ꓠꓬꓲꓸ ꓟꓲ ꓐꓯ ꓐꓯ ꓖꓴ ꓟꓽ ꓓ꓿ ꓧꓶꓽ ꓒ ꓔꓯ ꓞꓳ ꓤ ꓖꓳ ꓓꓴ ꓥ ꓐꓯ ꓢꓲ ꓗꓪ ꓥꓪ ꓠꓴꓽ ꓦꓲ ꓒ ꓕꓲ ꓡꓰ ꓠꓲ ꓐꓹ ꓢꓲꓽ ꓟ ꓠꓽ ꓠꓬꓲꓽ ꓞꓲ ꓢ ꓞꓲ ꓗꓸ ꓪꓴꓻ ꓒꓵꓽ ꓟ ꓐꓷ ꓫꓵꓸ ꓢꓴ ꓟꓽ ꓙꓳ꓿ ꓕꓱ ꓡꓱ ꓗ ꓡꓰ ꓔꓬ ꓶꓻ ꓡꓯꓼ ꓕꓱ ꓟ ꓠꓬꓲ ꓕꓱ ꓡꓱ ꓗꓹ ꓫꓵꓽ ꓥ ꓐꓷˍ꓿ ꓕꓱ ꓗꓪ ꓬꓳ-ꓐꓲ ꓥ ꓟꓲ ꓬꓲ ꓶꓻ ꓡꓯꓼ ꓬꓲ ꓚꓱꓹ ꓗꓪ ꓐꓬ ꓡꓰꓳ ꓐꓯˍ꓿ ꓮꓽ ꓟ ꓬꓲ ꓢ-ꓓꓯ ꓗꓪ ꓐꓰ ꓬꓰꓳ꓿ ꓮꓽ ꓟ ꓠꓬꓲ ꓕꓯ ꓛꓴꓽ ꓕꓲ ꓕꓷ ꓥꓳ꓿ ꓠꓬꓲꓽ ꓕꓷ ꓕꓲ ꓕꓷ ꓟ ꓠꓬ ꓡꓰ ꓫꓵꓻ ꓩꓴ ꓡ ꓐꓯ ꓕꓯ ꓠꓬꓲ ꓬꓲ ꓤ ꓬꓲ ꓠꓱ ꓟ ꓞꓲ ꓣꓳ ꓟ ꓕꓲ ꓑꓳꓽ ꓫꓵꓻ ꓪ ꓙꓳ ꓟꓲꓽ ꓦꓲ ꓓꓳꓽ ꓥꓳ ꓓꓽ ꓟ ꓙꓱꓼ ꓡ ꓢꓲ ꓮ ꓠꓯ ꓬꓲꓼ ꓤ ꓠꓬꓲ ꓤ ꓐꓴ ꓣꓳ ꓠꓬ ꓮ ꓡꓲ ꓶꓻ ꓕꓱ ꓟ ꓠꓽ ꓜꓲꓽ ꓟꓽ ꓓ ꓐꓯ ꓠꓽ ꓗꓪ ꓛꓲ ꓔ ꓟ ꓕꓳ ꓬꓲ ꓢꓴ ꓕꓲ ꓣꓳ ꓠꓬ ꓕꓱ ꓡꓱ ꓐꓯˍ꓿ ꓮ ꓐꓶ ꓬꓳ-ꓐꓲ ꓕꓯ ꓕꓱ ꓠꓬꓲ ꓓꓰ ꓗꓹ ꓟ ꓠꓽ ꓐꓳ ꓞꓳ ꓥ ꓢꓶ ꓐꓯ ꓢꓲ ꓬꓲ ꓠꓬꓲꓽ ꓧꓪꓹ ꓵ ꓠꓬꓲ ꓖꓶ ꓖꓳ ꓡꓱ ꓓꓰ ꓵ ꓟꓶˍ ꓙꓳ꓿ ꓢ ꓧꓪꓹ ꓵ ꓖꓶ ꓕꓲ ꓓꓰ ꓵ ꓟꓶˍ ꓟ ꓟꓽ ꓞꓳ ꓐꓷ ꓚꓵ ꓚꓵ ꓓꓰ ꓥ ꓐꓷ ꓐꓯ ꓟ ꓬꓲ ꓙꓲꓽ ꓗꓷ ꓐꓯˍ ꓟ ꓡ ꓛꓱꓼ ꓡ ꓟꓽ ꓓꓳ ꓫꓴ ꓥ꓿ ꓑꓱꓽ ꓤ ꓑꓱꓽ ꓕꓲ ꓫꓵꓹ ꓕꓲ ꓑꓹ ꓕꓲ ꓟ ꓫꓵꓸ ꓞꓰꓹ ꓗꓷ ꓖꓴˍ ꓓ ꓠꓽ ꓔꓳꓹ ꓓꓳ ꓫꓬꓼ ꓟꓽ ꓥ ꓡꓯ꓿ ꓖꓳ ꓡꓱ ꓥ ꓟꓲ ꓬꓲ ꓠꓬ ꓪꓴ-ꓢ ꓔꓯ ꓟꓽ ꓛꓬ ꓡꓰ꓿ ꓬꓲ ꓤ ꓫꓵꓻ ꓥ ꓟꓲ ꓬꓲ ꓒꓵꓽ ꓶ ꓐꓬ ꓡꓰ ꓥ ꓟꓲ ꓪꓴ-ꓢ ꓔꓯ ꓟꓽ ꓛꓬ ꓡꓰ ꓗꓷ ꓕꓯ ꓠꓬ ꓢ-ꓓꓯ ꓠꓬ ꓡ ꓢꓴ ꓪꓴ-ꓢꓺꓳ ꓬꓲ ꓗꓳ ꓓꓱ ꓬꓲ ꓪꓵꓽ ꓟ ꓔꓯ ꓬꓲ ꓗ ꓗꓴ ꓪꓵꓽ ꓟ ꓔꓯ ꓮ ꓡꓲ ꓐꓯ ꓬꓲ ꓝꓲꓸ ꓬꓲ ꓪꓵꓽ ꓬꓲ ꓖꓳ ꓓꓱ ꓟ ꓔꓯ ꓥꓪ ꓠꓴ ꓫꓬꓹ ꓖ ꓠꓲ ꓐꓱ ꓠꓴ ꓜꓽ ꓠꓬ ꓗ ꓬꓲ ꓖꓳ ꓓꓱ ꓓꓰꓽ ꓗ ꓠꓹ ꓐꓶ ꓠ ꓛꓲ ꓓꓰꓽ ꓠꓹ ꓕ ꓗ ꓡꓰ ꓔꓯ ꓗꓪ ꓡ ꓡꓰ ꓠꓲ ꓘꓳ ꓦ ꓒꓴ ꓤ ꓟꓲ ꓠꓲ ꓐꓶ ꓠ ꓗꓳ ꓛꓱ ꓟ ꓥ ꓥ ꓡ ꓥ ꓤ ꓗ ꓐꓶ ꓛꓲ ꓡꓰ ꓓꓰꓽ ꓡ ꓮ ꓠꓯ ꓠꓴ ꓪꓽ ꓧꓶꓽ ꓛꓲ ꓟꓽ ꓙꓲ ꓤ ꓟꓽ ꓢꓷꓸ ꓟꓽ ꓥ ꓧꓶꓽ ꓛꓲ ꓛꓲ ꓫꓬ ꓟꓬ ꓒꓲ ꓫꓸ ꓙꓵ ꓫꓬ ꓟ ꓙꓬ ꓖꓴ ꓡꓰ ꓙꓲ ꓙꓲ ꓖꓰ ꓟꓽ ꓠ ꓔꓴ ꓡꓰ ꓔꓴ ꓟꓽ ꓠ ꓔꓴ ꓪ ꓐꓯ ꓡꓰ ꓟꓶ ꓛꓲ ꓟ ꓠꓷꓼ ꓡ ꓪ꓿ ꓮ ꓠ ꓥꓪ ꓔꓳꓹ ꓜꓳꓽ ꓞꓳ ꓟꓽ ꓥ ꓔꓴ ꓪ ꓐꓯ ꓡꓰ ꓔꓴ ꓪ ꓟꓶ ꓛꓲ ꓟ ꓥꓳ ꓡ ꓪ꓿ ꓬꓲ ꓔ ꓐꓯ ꓡꓰ ꓥꓳ ꓡ ꓪ꓿ ꓮ ꓓꓲ ꓫꓸ ꓙꓵ ꓫꓬ ꓟꓽ ꓥ꓿ ꓬꓳ-ꓐꓲ ꓬꓲ ꓜꓶꓻ ꓠꓯꓸꓼ ꓗꓪ ꓐꓶ ꓠ ꓛꓴꓽ ꓔꓬ ꓟ ꓠꓬ ꓡꓰ ꓘꓶ ꓛꓲ ꓣꓳ ꓢꓷꓸ ꓖꓶ ꓟꓽ ꓓ꓿ ꓙꓳ ꓔꓬ ꓢꓲ ꓠꓲ ꓮ ꓛꓬ ꓙꓱ ꓔꓬ ꓐꓯ ꓡꓰ ꓠꓲ ꓬꓲ ꓠꓽ ꓪꓴ-ꓢ ꓔꓯ ꓟꓽ ꓛꓬ ꓡꓰ ꓕꓱ ꓡꓱ ꓐꓯˍ꓿ ꓖꓳ ꓡꓱ ꓠꓬꓲ ꓬꓳ-ꓐꓲ ꓔꓯ ꓢ ꓕꓷ ꓐꓶ ꓡ ꓥ ꓟꓲ ꓬꓲ ꓠꓬ ꓜꓲꓽ ꓧꓪ ꓡꓰˍ ꓡꓳ꓿ ꓬꓲ ꓪꓴꓸ ꓕꓲ ꓕꓷ ꓐꓶ ꓡ ꓕꓯ ꓠꓬ ꓬꓲ ꓐꓬꓱꓼ ꓜꓲꓽ ꓘꓴ ꓠꓲꓹ ꓕꓲ ꓟꓽ ꓗꓷ ꓡꓰˍ ꓐꓷ꓿ ꓠꓬꓲꓽ ꓕꓷ ꓐꓶ ꓡ ꓠꓬ ꓪ ꓜꓲ ꓜꓲꓽ ꓘꓴ ꓠꓲꓹ ꓕꓲ ꓟꓽ ꓗꓷ ꓡꓰˍ ꓐꓷ꓿ ꓢ ꓕꓷ ꓐꓶ ꓡ ꓥ ꓟꓲ ꓪꓴ-ꓢ ꓠꓯꓸꓼ ꓗꓪ ꓪ ꓜꓲ ꓕꓷ ꓡꓰˍ꓿ ꓮ ꓟꓶ ꓪꓽ ꓚꓲ ꓗꓪ ꓢꓲꓹ ꓜꓲ ꓠꓬ ꓮꓽ ꓘꓶꓸ ꓟꓽ ꓟꓳꓼ꓿ ꓟꓲꓽ ꓦꓲ ꓕꓲ ꓛꓱꓹ ꓙꓶꓼ ꓡ꓾ ꓕꓲ ꓛꓱꓹ ꓙꓶꓼ ꓡ꓿ ꓬꓲ ꓔꓯ ꓟ ꓕꓱ ꓡꓱ ꓕꓲ ꓠꓬꓲ ꓕꓲ ꓠꓬꓲ ꓙꓶꓼ ꓔꓬ ꓟ ꓐꓴ ꓓꓴ ꓪꓴꓽ ꓠꓽ ꓘꓶꓸ ꓟꓽ ꓪꓴꓽ ꓡ ꓐꓰ ꓬꓲ ꓢꓯꓼ ꓟ ꓔꓲ ꓡ ꓫꓵ꓿ ꓖꓳ ꓟ ꓐꓴ ꓓꓴ ꓪꓽ ꓚꓲ ꓗꓪ ꓢꓲꓹ ꓜꓲ ꓡꓳ ꓜꓲ ꓠꓽ ꓠꓴ ꓕꓲ ꓪꓴꓽ ꓕꓲ ꓗꓸ ꓖꓶ ꓠꓴ ꓮꓽ ꓔꓳ ꓓꓶ ꓟꓽ ꓓ ꓟꓽ ꓠꓴ ꓡꓳ ꓓꓰ ꓕꓲ ꓘꓴꓻ ꓡꓰ ꓓꓳ ꓫꓵ ꓟ꓿ ꓬꓳ-ꓐꓲ ꓜꓶꓻ ꓥ ꓟꓲ ꓪ ꓬꓰ ꓪ ꓪ ꓬꓰ ꓪꓴ-ꓢ ꓠꓯꓸꓼ ꓗꓪ ꓪ ꓜꓲ ꓪ ꓜꓲ ꓪ ꓜꓲ ꓪꓴꓽ ꓓꓰ ꓡꓰ ꓢꓲ ꓠꓲ ꓪꓴ-ꓢ ꓡꓰ ꓬꓲ ꓟꓶꓽ ꓗꓪ ꓬꓳ-ꓐꓲ ꓕꓳ 42 ꓕꓱ ꓗꓪ ꓐꓯ ꓕꓯ ꓶꓼ ꓤ ꓫꓱꓹ ꓤ ꓟ ꓝꓮꓲ ꓕꓲ ꓚ ꓪꓴ-ꓢ ꓡꓰ ꓡꓴꓽ ꓖꓶˍ ꓥ ꓕꓱ ꓡꓱ ꓐꓯˍ ꓥ꓿ ꓖꓳ ꓟ ꓐꓴ ꓣꓳ ꓬꓲꓼ ꓤ ꓠꓬꓲ ꓤ ꓐꓴ ꓬ-ꓗꓴ ꓕꓳ ꓶ ꓗꓪ ꓕꓱ ꓡꓱ ꓐꓯˍ꓾ ꓬ-ꓗꓴ ꓕꓳ ꓶ 1 ꓕꓱ ꓗꓪ ꓡꓳꓸ ꓠꓬꓲ ꓡꓯ꓿ ꓬ-ꓗꓴ ꓕꓳ ꓶ 1 ꓕꓱ 2 ꓝꓲꓸ ꓗꓪ ꓐꓰ 4 ꓝꓲꓸ ꓗꓪ ꓕꓱ ꓡꓱ ꓐꓯˍ꓾ ꓬꓲꓼ ꓤ ꓠꓬꓲ ꓤ ꓐꓴ ꓠꓴ ꓪꓽ ꓠꓬ ꓜ ꓠꓬꓲˍ ꓟ ꓮꓽ ꓟꓬꓹ ꓫꓵꓽ ꓔꓳꓹ ꓜꓳˍ ꓕꓯ ꓮꓽ ꓙꓵ ꓡꓱꓸꓼ ꓗꓹ ꓛꓲ ꓓꓴ ꓚꓬꓹ ꓔ꓿ ꓮ ꓡꓲꓳ ꓐꓯ ꓠꓬ ꓠꓴ ꓪꓽ ꓙꓵꓻ ꓠꓲꓹ ꓔꓯ ꓜ ꓠꓬꓲˍ ꓟ ꓡꓰ ꓜꓲꓽ ꓘꓴ ꓠꓲꓹ ꓓꓳ ꓡ ꓝꓲˍ ꓟ ꓠꓴ ꓪꓽ ꓢꓷꓸˍ ꓡꓳ꓿ ꓠꓴ ꓪꓽ ꓠꓬ ꓜꓳꓽ ꓓꓰˍ ꓟ ꓐꓰ ꓜꓲꓼ ꓓꓰˍ ꓟ ꓒꓬꓱꓼ ꓡ ꓢꓲ ꓮꓸ ꓫꓵ ꓗꓪˍ ꓟꓲ ꓟꓽ ꓡꓳꓽ ꓟꓽ ꓗꓷ ꓡꓰ ꓠꓹ ꓟ ꓜ ꓠꓬꓲ ꓓꓴ ꓔꓯ ꓡꓳꓹ ꓬꓰ ꓗꓪ ꓛꓲ ꓜꓲꓽ ꓔ꓿ ꓜ ꓠꓬꓲ ꓓꓴ ꓔꓯ ꓡꓳꓹ ꓬꓰ ꓗꓪ ꓛꓲ ꓜꓲꓽ ꓔ ꓐꓯˍ ꓟ ꓠꓬ ꓠꓲꓸ ꓟꓲ ꓕꓲ ꓠꓬꓲ ꓟꓲꓽ ꓟꓲ ꓜꓲꓽ ꓟꓲꓽ ꓟꓲ ꓓꓳꓻ ꓗꓪ ꓛꓲ ꓐꓱ ꓫꓵꓽ ꓗꓷ ꓟꓽ ꓥ꓿ ꓫꓸ ꓠꓯꓹ ꓟꓲꓽ ꓕꓯ ꓡꓯꓼ ꓡ ꓗꓪ ꓛꓲ ꓐꓱ ꓫꓵꓽ ꓟꓽ ꓥ꓿ ꓡꓲ ꓦ ꓟ ꓦ ꓞꓰꓹ ꓗꓴꓷꓼ ꓗꓪ ꓛꓲ ꓐꓱ ꓫꓵꓽ ꓖꓶ ꓟꓽ ꓥ꓾ ꓞꓲ ꓠꓲꓹ ꓕꓲ ꓘꓳꓼ ꓡꓳꓹ ꓗꓪ ꓛꓲ ꓐꓱ ꓫꓵꓽ ꓟꓽ ꓥ꓾ ꓕꓲ ꓜꓶꓻ ꓡꓱꓸ ꓣꓳ ꓢꓯꓸ ꓔꓬ ꓕ ꓑꓳ ꓡꓳꓹ ꓬꓰ ꓗꓪ ꓛꓲ ꓜꓲꓽ ꓔ ꓐꓯˍ꓿ ꓮ ꓡꓲ ꓐꓯ ꓠꓬꓲ ꓕꓱ ꓗꓪ ꓣꓳ ꓔꓯ ꓮ ꓡꓲ ꓐꓯ ꓕꓱ ꓡꓱ ꓫꓵꓽ ꓘꓶꓻ ꓡꓶꓽ ꓓꓴ ꓑꓶꓸ ꓓꓴ ꓔꓳꓹ ꓜꓳ ꓔꓯ ꓣꓳ ꓔꓯ ꓜꓲꓽ ꓘꓴ ꓠꓲꓹ ꓒꓬꓱꓼ ꓡ ꓝꓲˍ ꓥ꓿ ꓖꓳ ꓟ ꓑꓶꓸ ꓓꓴ ꓮ ꓡꓲ ꓗꓷ ꓡꓰ ꓥ ꓟꓲ ꓡꓳꓹ ꓬꓰ ꓗꓪ ꓛꓲ ꓜꓲꓽ ꓔ꓿ ꓢꓯꓸ ꓔꓬ ꓔ ꓑꓳ ꓮ ꓡꓲ ꓐꓯ ꓙꓵꓻ ꓠꓲꓹ ꓗꓪ ꓐꓰ ꓔꓷꓹ ꓡꓳꓹ ꓬꓰ ꓐꓯˍ ꓟ ꓬꓲ ꓟꓸ ꓟꓲꓽˍ ꓟꓲ ꓕꓱ ꓡꓱ ꓜꓯꓼˍ ꓟ ꓥꓳ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓜꓻ ꓠꓬꓲ ꓓꓴ ꓕꓱ ꓟ ꓠꓬ ꓣꓳ ꓠꓯꓸꓼ ꓗꓪˍ ꓟꓲ ꓙꓳ ꓔꓬ ꓥ꓿ ꓖꓳ ꓟ ꓑꓶꓸ ꓓꓴ ꓣꓳ ꓮꓽ ꓘꓶꓸ ꓧꓪꓹ ꓛꓲ ꓓꓴˍ ꓟꓲ ꓕꓱ ꓡꓱ ꓙꓳˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓠꓲꓽ ꓔꓯ ꓧꓪꓸ ꓡꓰˍ ꓟ ꓐꓯ ꓖꓴ ꓟꓽ ꓓ꓿ ꓢꓲ ꓒꓽ ꓬꓰ-ꓢꓴ ꓡꓰ ꓠꓲꓽ ꓖꓼ ꓓꓳ ꓗꓷˍ ꓟ ꓠꓻ ꓢꓴ ꓔꓯ ꓫꓬꓹ ꓖꓶˍ ꓟ ꓠꓸ ꓐꓳꓽ ꓠꓲꓽ ꓔꓯ ꓓꓻ ꓡꓰ ꓝꓲˍ ꓟ ꓐꓯ ꓖꓴ ꓟꓽ ꓓ꓿ ꓮꓽ ꓟꓬꓹ ꓧꓪ ꓥꓳ꓿ ꓟ-ꓘꓳ ꓕꓳ 5 ꓕꓱ 1 ꓝꓲꓸ ꓐꓰ 13 ꓝꓲꓸ ꓗꓪ ꓡꓳꓸ ꓠꓬꓲ ꓕꓯ ꓠꓬ ꓟ-ꓖ-ꓓ-ꓡ ꓟꓵꓽ ꓗꓪ ꓠꓲꓽ ꓓꓵꓽ ꓞꓹ ꓢꓴ ꓔꓯ ꓠꓲꓽ ꓖꓼ ꓓꓳ ꓗꓷ ꓕꓯ ꓠꓬ ꓮ ꓪꓯꓼ 2000 ꓟ ꓠꓬ ꓬꓲꓻ ꓡꓴꓽ ꓐꓱ ꓗꓪ ꓔꓲ ꓫꓵꓻꓳ ꓕꓱ ꓡꓱ ꓐꓯˍ꓿ ꓖꓳ ꓡꓱ ꓠꓬꓲ ꓠꓲꓽ ꓢ-ꓓꓯ ꓠꓬ ꓞꓳ ꓤ ꓔꓯ ꓠꓲꓽ ꓚꓳ ꓑꓸ ꓗꓷ ꓡꓰˍ ꓟ ꓞꓲ ꓫꓸ ꓙꓵ ꓟꓶꓽ ꓙꓵ ꓓꓴ ꓐꓯ ꓖꓴ ꓟꓽ ꓓ ꓕꓱ ꓡꓱ ꓗꓷ ꓡꓰ ꓝꓲˍ꓿ ꓠꓴ ꓢꓪꓸ ꓠꓬꓲ ꓟꓽ ꓠꓲꓽ ꓠꓽ ꓐꓯꓳ꓿ ꓢꓲ ꓒꓽ ꓬꓰ-ꓢꓴ ꓠꓲ ꓠꓴ ꓟꓬ ꓡꓰ ꓐꓯ ꓓꓽ ꓥꓪ ꓟꓲ ꓠꓽ ꓬꓲ ꓜꓴꓻ ꓥ ꓐꓯꓳ꓿ ꓕꓱ ꓗꓶꓸ ꓒ ꓠꓲꓽ ꓟ ꓒꓬꓹ ꓤ ꓠꓲꓽ ꓟ ꓖꓳꓼ ꓤ ꓠꓲꓽ ꓟ ꓖꓼ ꓖꓶ ꓟꓽ ꓓ ꓟ ꓠꓲꓽ ꓟ ꓢꓴ ꓔꓯ ꓮ ꓡꓲ ꓐꓯ ꓣꓴ ꓤ ꓟ ꓠꓲꓽ ꓟ ꓬꓲ ꓫꓵꓽ ꓬꓲ ꓙꓵꓽ ꓐꓯ ꓖꓴ ꓟꓽ ꓓ ꓠꓲꓽ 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 ꓓꓰ ꓠꓲꓽ ꓓꓰ ꓠꓲꓽ ꓓꓰ ꓠꓲꓽ 200 ꓟ ꓛꓲ ꓙꓳˍ ꓥ ꓐꓯˍ ꓟ ꓕꓲ ꓖꓳ ꓟ ꓡꓰ ꓢꓲꓽ ꓫꓬ ꓕꓳ ꓗꓪ ꓟꓬ ꓙꓳˍ ꓟ ꓣꓳ ꓡꓰ ꓗꓷ ꓔꓴ ꓗꓪ ꓠꓲ 200 ꓟ ꓥ ꓐꓯ ꓓꓽ ꓠꓴ ꓣꓳ ꓢꓪꓸ ꓢꓪꓸ ꓖꓴ ꓟꓽ ꓓ ꓥ꓿ ꓖꓳ ꓡꓱ ꓠꓬꓲ ꓠꓲꓽ ꓠꓬ ꓞꓳ ꓤ ꓔꓯ ꓥꓶˍ ꓟ ꓬꓲ ꓫꓵꓽ ꓬꓲ ꓙꓵꓽ ꓕꓱ ꓡꓱ ꓗꓷ ꓡꓰ ꓝꓲˍ ꓟ ꓙꓳˍ ꓐꓷ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓠꓬ ꓠꓲꓽ ꓪ ꓔꓲ ꓢ-ꓓꓯ ꓬꓲ ꓠꓲꓹ ꓖꓪ ꓟ ꓚꓴꓽ ꓬꓲ ꓔꓯ ꓮ ꓡꓲ ꓥ ꓟꓲ ꓟꓽ ꓧꓪꓸ ꓡꓰ ꓟꓽ ꓓ꓿ ꓮ ꓡꓲ ꓥ ꓟꓲ ꓞꓳꓸ ꓡꓰ ꓟꓽ ꓓ ꓥ꓿ ꓥꓪ ꓧꓶꓸ ꓕꓯ ꓥ ꓟꓲ ꓕꓲ ꓧꓪꓹ ꓐꓯ ꓗꓷꓳ꓿ ꓮ ꓟꓶ ꓟꓲ ꓠꓯ ꓗꓪ ꓦꓲ ꓐꓬꓱ ꓠꓽ ꓔꓶꓸ ꓗꓪ ꓬꓲ ꓪꓽ ꓠꓬ ꓕꓲ ꓪꓴꓸ ꓫꓵꓽ ꓔꓯ ꓔꓱꓹ ꓠꓬꓲ ꓓꓰꓳ ꓫꓵꓽ꓿ ꓕꓲ ꓪꓴꓸ ꓫꓵꓽ ꓗꓪ ꓔꓱꓹ ꓠꓬꓲ ꓢꓲ ꓠꓲ ꓐꓬꓱ ꓦꓲ ꓟ ꓕꓲ ꓟ ꓟ ꓠꓬ ꓮ ꓕꓽ ꓠꓽ ꓓꓴ ꓐꓬꓱ ꓦꓲ ꓕꓲ ꓟ ꓟ ꓠꓬ ꓮ ꓕꓯꓽ ꓔꓴ ꓓꓴ ꓐꓯ ꓠꓴ ꓗꓹ ꓕꓲ ꓗꓪ ꓙꓽ ꓖꓶ ꓢꓲ ꓠꓲ ꓕꓱ ꓠ ꓔꓳ ꓫꓵꓽ꓾ ꓬꓲ ꓟꓲꓽ ꓟ ꓬꓰ ꓠ ꓔꓳ ꓫꓵꓽ꓾ ꓕꓲ ꓟ ꓡꓰ ꓞꓳ ꓞꓲ ꓟꓽ ꓓ ꓐꓱ ꓫꓵꓽ꓿ ꓐꓬꓱ ꓦꓲ ꓕꓲ ꓟ ꓒ ꓞꓳ ꓐꓯ ꓠꓬ ꓖꓪ ꓕꓯ ꓧꓳ ꓫꓵꓽ ꓥꓳ ꓡꓯ꓿ ꓖꓳ ꓟ ꓟꓶ ꓕꓲ ꓟ ꓟ ꓙꓱ ꓔꓱꓹ ꓠꓬ ꓕꓲ ꓟ ꓟ ꓠꓬ ꓧꓶ ꓕꓽ ꓓꓵꓽ ꓡ ꓠꓹ ꓟ ꓕꓲ ꓙꓳˍ ꓡꓰ ꓕꓱ ꓡꓱ ꓢꓪꓸ ꓢꓲ ꓠꓲ ꓓꓵꓽ ꓡ ꓓꓳ ꓡ ꓚꓲ ꓟ ꓕꓱ ꓡꓱ ꓙꓽ ꓖꓶ ꓠ ꓕꓱ ꓟ ꓠꓯ ꓠꓯ ꓥꓪ ꓠꓯ ꓞꓳꓹ ꓟꓽ ꓓ ꓐꓱ ꓶ ꓞꓳꓹ ꓟꓽ ꓓ ꓕꓱ ꓡꓱ ꓐꓯˍ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓕꓽ ꓞꓳꓹ ꓡꓰ ꓝꓲ ꓡꓯ ꓥ꓿ ꓛꓳꓽ ꓒꓯꓹ ꓞꓳ ꓤ ꓕꓲ ꓣꓳ ꓞꓳꓹ ꓡꓰ ꓥ ꓟꓲ ꓣꓳ ꓗꓳ ꓡꓳ ꓗꓪ ꓠꓬ ꓕꓽ ꓞꓳꓹ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ꓿ ꓖꓳ ꓡꓱ ꓠꓬꓲ ꓠꓲꓽ ꓪ ꓔꓲ ꓢ ꓓꓯ ꓠꓬ ꓞꓳ ꓤ ꓔꓯ ꓘꓶꓻ ꓙꓲ ꓡꓰ ꓝꓲˍ ꓟ ꓫꓱꓽ ꓥ ꓟꓲ ꓙꓳˍ ꓐꓷ꓿ ꓢ ꓟꓸ ꓕꓲ ꓟ ꓠꓬ ꓠꓲꓽ ꓪ ꓔꓲ ꓢ ꓓꓯ ꓠꓬ ꓪꓴ-ꓢ ꓟꓲꓽ ꓶꓼ ꓓꓳ ꓫꓱꓹ ꓓꓳ ꓔꓯ ꓗꓽ ꓞꓲꓽˍ ꓟ ꓮꓸ ꓔ ꓟ ꓟꓲꓽ ꓬꓰˍ ꓐꓷ ꓥ꓿ ꓕꓲ-ꓢ-ꓡꓳ-ꓠꓲ-ꯌ ꓕꓳ 2 ꓕꓱ 18 ꓝꓲꓸ ꓗꓪ ꓵ ꓠꓲꓹ ꓫꓵˍ꓿ ꓕꓲ-ꓢ-ꓡꓳ-ꓠꓲ-ꯌ ꓕꓳ 2 ꓕꓱ 18 ꓝꓲꓸ ꓕꓱ ꓗꓪ ꓕꓱ ꓡꓱ ꓐꓯˍ꓿ ꓥꓪ ꓠꓴꓽ ꓠꓬ ꓠꓴ ꓪꓽ ꓔꓬ ꓗꓪ ꓡ ꓠꓲꓹ ꓫꓵˍ ꓠꓬꓲ ꓒꓳ-ꓡꓳ ꓥꓪ ꓠꓬ ꓕꓲ ꓧꓪꓹ ꓗꓸ ꓠꓯꓸ ꓕꓲ ꓧꓪꓹ ꓠꓴ ꓪꓽ ꓔꓬ ꓗꓪ ꓡ ꓠꓹ ꓟ ꓢꓯꓼ ꓕꓵꓼ ꓗꓷˍ ꓟꓲ ꓢ-ꓓꓯ ꓡꓰ ꓥꓪ ꓠꓴꓽ ꓔꓯ ꓗꓽ ꓔ ꓡꓳ꓿ ꓕꓲ ꓗꓳ ꓡꓱ ꓠꓬꓲꓸ ꓟꓲ ꓶꓼ ꓓꓳ ꓫꓱꓹ ꓓꓳ ꓕꓱ ꓟ ꓠꓬ ꓮꓽ ꓟꓬꓹ ꓑꓶꓸ ꓗꓪ ꓬꓰ ꓔꓬ꓿ ꓢꓯꓸ ꓐꓬꓱꓽ ꓗꓪ ꓐꓰ ꓬꓰ꓾ ꓬꓲ ꓢꓯꓼ ꓗꓪ ꓐꓰ ꓬꓰ꓾ ꓠꓬꓲꓸ ꓟꓲ ꓦꓬꓼ ꓠꓬꓲ ꓗꓪ ꓠꓬ ꓓꓵꓽ ꓓꓳ ꓠꓹ ꓟ ꓔꓯ ꓫꓸ ꓡꓰꓳ ꓥ꓿ ꓟꓬꓽ ꓠꓬꓲ ꓠꓬ ꓠꓬꓲꓸ ꓟꓲ ꓠꓬ ꓕꓱ ꓡꓱ ꓫꓵꓽ ꓢꓯꓸ ꓐꓬꓱꓽ ꓥ ꓠꓬ ꓬꓲ ꓢꓯꓼ ꓗꓪ ꓐꓰ ꓶꓼ ꓓꓳ ꓫꓱꓹ ꓓꓳ ꓟ ꓟꓲꓽ ꓬꓰ ꓔꓬ꓿ ꓖꓳ ꓡꓱ ꓥ ꓟꓲ ꓕꓱ ꓗꓪ ꓒꓳ-ꓡꓳ ꓐꓯ ꓕꓯ ꓠꓬ ꓠꓴ ꓪꓽ ꓔꓬ ꓗꓪ ꓡ ꓠꓹ ꓟ ꓐꓱ ꓮꓽ ꓟꓬꓹ ꓧꓪ ꓬꓰ ꓠꓬꓲꓳ ꓙꓳ꓿ ꓖꓳ ꓡꓱ ꓟꓲ ꓠꓲꓽ ꓪ ꓔꓲ ꓠꓬ ꓥꓪ ꓠꓴꓽ ꓔꓯ ꓗꓽ ꓔ ꓥ ꓐꓯˍ꓿ ꓒꓳ-ꓡꓳ ꓠꓬ ꓕꓲ-ꓢ-ꓡꓳ-ꓠꓲ-ꯌ ꓘꓴ ꓜꓲ ꓞꓳ ꓔꓯ ꓔꓶ ꓢꓴ ꓥꓳ꓿ ꓬꓲ ꓠꓬ ꓶꓼ ꓓꓳ ꓫꓱꓹ ꓓꓳ ꓠꓬꓲꓽ ꓧꓪ ꓟꓸ ꓬꓲ ꓕꓯ ꓘꓴ ꓜꓲ ꓞꓳ ꓔꓯ ꓔꓶ ꓗꓷꓳ꓿ ꓠꓬꓲꓽ ꓧꓪ ꓥ ꓟꓲ ꓛꓲ ꓐꓷˍ ꓬꓲ ꓐꓬꓱꓽ ꓗꓪ ꓡꓳꓸ ꓠꓬꓲ ꓕꓯ꓿ ꓖꓳ ꓕꓯ ꓠꓬ ꓕꓲ-ꓢ-ꓡꓳ-ꓠꓲ-ꯌ ꓢꓴ ꓔꓯˍ ꓟꓲ ꓮꓽ ꓘꓶꓸ ꓠꓲꓹ ꓟ ꓥꓳ꓿ ꓠꓴ ꓪꓽ ꓠꓲꓹ ꓟ ꓙꓲˍ꓾ ꓠꓴ ꓪꓽ ꓢꓯꓼ ꓕꓵˍ꓾ ꓠꓴ ꓪꓽ ꓦ ꓗꓪ ꓪꓴꓽ ꓡ꓾ ꓖꓳ ꓡꓱ ꓠꓴ ꓪꓽ ꓔꓯ ꓜꓲ ꓠꓲꓹ ꓫꓵˍ꓾ ꓠꓴ ꓪꓽ ꓔꓯ ꓕꓲ ꓙꓽ ꓧꓳ ꓠꓲꓹ ꓫꓵˍ꓾ ꓪꓴꓸ ꓡꓰˍ ꓟꓲ ꓟꓽ ꓠ ꓐꓴ ꓠꓲꓽ ꓪ ꓔꓲ ꓡꓰ ꓗꓽ ꓔ ꓟ ꓕꓲ ꓧꓪꓹ ꓕꓲ ꓢꓲ ꓕꓲ ꓧꓪꓹ ꓕꓱ ꓡꓱ ꓗꓷ ꓡꓰꓳ ꓕꓱ ꓡꓱ ꓐꓯˍ꓿ ꓠꓬꓲꓸ ꓟꓲ ꓪꓴ-ꓢ ꓬꓲ ꓶꓼ ꓓꓳ ꓫꓱꓹ ꓓꓳ ꓕꓱ ꓟ ꓠꓯ ꓞꓳ ꓤ ꓔꓯ ꓚꓬꓴ ꓠꓹ ꓟ ꓟꓲꓽ ꓐꓬꓱꓼ ꓘꓶꓽ ꓥꓳ꓿ ꓞꓳ ꓤ ꓔꓯ ꓫꓵꓻ ꓗꓪ ꓐꓰ ꓦ ꓗꓪ ꓫꓵꓻ ꓢꓲꓽ ꓔꓯ ꓚꓬꓴ ꓠꓹ ꓟ꓾ ꓠꓲꓽ ꓪ ꓔꓲ ꓚꓳ ꓑꓸ ꓬꓲ ꓔꓯ ꓚꓬꓴ ꓠꓹ ꓟ ꓟꓲꓽ ꓐꓬꓱꓼ ꓥ ꓐꓴ ꓓꓴ ꓠꓲꓽ ꓪ ꓔꓲ ꓠꓬ ꓥꓪ ꓶꓽ ꓟ ꓦꓴ ꓡꓳ ꓐꓯ ꓠꓴ ꓟ ꓬꓲ ꓠꓬ ꓬꓲ ꓟꓬꓱꓽ ꓔꓯ ꓦꓴ ꓠꓹ ꓟ ꓐꓱ ꓶ ꓓꓵꓽ ꓙꓽ ꓢꓲ ꓠꓲ ꓮꓽ ꓟꓬꓹ ꓫꓵꓽ ꓗꓪ ꓕꓱ ꓡꓱ ꓗꓽ ꓔ ꓟ ꓕꓱ ꓡꓱ ꓙꓳˍ ꓐꓷ ꓥ꓿ ꓒꓳ-ꓡꓳ ꓔꓯˍ ꓟꓲ ꓶꓼ ꓓꓳ ꓫꓱꓹ ꓓꓳ ꓟꓽ ꓟꓸ ꓙꓰ ꓠꓹ ꓟ ꓐꓱ ꓶ ꓬꓲ ꓔꓯ ꓗꓽ ꓔ ꓓꓴ ꓕꓱ ꓡꓱ ꓙꓳˍ ꓐꓷ ꓕꓱ ꓡꓱ ꓐꓯˍ ꓥ꓿ ꓖꓳ ꓟ ꓑꓶꓸ ꓓꓴ ꓶꓼ ꓓꓳ ꓫꓱꓹ ꓓꓳ ꓟꓸ ꓙꓰˍ ꓟ ꓠꓬꓲ ꓮ ꓡꓲ ꓗꓽ ꓔ ꓟꓲ ꓡꓯꓼ ꓫꓵ ꓙꓰ ꓠ ꓗꓹ꓿ ꓶꓼ ꓓꓳ ꓫꓱꓹ ꓓꓳ ꓠꓬ ꓟꓵꓽ ꓘꓶꓽ ꓟꓽ ꓙꓳ ꓥ꓿ ꓠꓬꓲꓸ ꓟꓲ ꓠꓬ ꓮꓽ ꓟ ꓗꓴꓷꓼ ꓮꓽ ꓟ ꓟꓵꓽ ꓘꓶꓽ ꓠꓬ ꓙꓳˍ ꓥꓳ꓿ ꓖꓳ ꓡꓱˍ ꓟꓲ ꓶꓼ ꓓꓳ ꓫꓱꓹ ꓓꓳ ꓕꓱ ꓟ ꓠꓬ ꓟꓵꓽ ꓘꓶꓽ ꓗꓪ ꓗꓴꓸ ꓢꓲ ꓠꓲ ꓖꓳ ꓐꓽ ꓟꓵꓽ ꓗꓪˍ ꓟꓲ ꓕ ꓐꓽ ꓟꓵꓽ ꓗꓪˍ ꓟꓲ ꓡꓳ ꓪꓴꓸ ꓗꓪˍ ꓟꓲ ꓖꓳ ꓟꓶꓸ ꓗꓪˍ ꓟꓲ ꓶꓼ ꓓꓳ ꓫꓱꓹ ꓓꓳ ꓕꓱ ꓟ ꓠꓬ ꓕꓱ ꓡꓱ ꓟꓸ ꓠ ꓗꓹ ꓪꓳ ꓫꓵꓽ ꓥꓳ꓿ ꓠꓬꓲꓸ ꓟꓲ ꓣꓳ ꓗꓳ ꓡꓳ ꓗꓪˍ ꓟꓲ ꓟꓴꓽ ꓖꓪꓽ ꓗꓪ ꓐꓰ ꓶꓼ ꓓꓳ ꓫꓱꓹ ꓓꓳ ꓟꓲꓽ ꓬꓰ ꓢꓴ ꓥ꓿ ꓣꓳ ꓗꓳ ꓡꓳ ꓗꓪ ꓟꓸ ꓟꓲ ꓗꓪ ꓐꓰ ꓶꓼ ꓓꓳ ꓫꓱꓹ ꓓꓳ ꓢꓯꓼ ꓕꓵꓼ ꓢꓴ ꓬꓲ ꓢꓯꓼ ꓗꓪ ꓐꓰ ꓟꓲꓽ ꓦꓲ ꓢꓯꓼ ꓗꓪ ꓐꓰ ꓕꓱ ꓡꓱ ꓢꓯꓼ ꓕꓵꓼˍ ꓟ ꓮꓽ ꓘꓶꓸ ꓠꓲꓹ ꓗꓪꓽ ꓫꓵꓽ ꓓꓴ ꓙꓳˍ꓿ ꓪꓴ-ꓢ ꓟꓲꓽ ꓠꓬ ꓞꓳ ꓤ ꓐꓴ ꓔꓯ ꓧꓪꓸ ꓛꓲꓽ ꓡ ꓠꓹ ꓟ ꓞꓳ ꓤ ꓐꓴ ꓔꓯ ꓔꓱꓹˍ ꓟ ꓢꓲ ꓒꓽ ꓔꓯ ꓧꓪ ꓟꓶ ꓡꓰ ꓠꓹ ꓟ ꓐꓰ ꓶꓼ ꓓꓳ ꓫꓱꓹ ꓓꓳ ꓠꓬ ꓕꓱ ꓡꓱ ꓮꓽ ꓘꓶꓸ ꓢꓯꓼ ꓕꓵꓼ ꓠ ꓗꓹ ꓐꓷ꓿ ꓖ-ꓡ-ꓟꓵ ꓡꓳ ꓪꓴꓸ ꓔꓯ ꓢꓲ ꓟꓲ ꓫꓵꓽ ꓟꓲ ꓐꓱ ꓞꓳ ꓫꓵꓽ ꓕꓲ ꓠꓬꓲˍ ꓙꓳ꓿ ꓟꓲ ꓫꓵꓽ ꓟꓲ ꓞꓳ ꓫꓵꓽ ꓪꓴꓸ ꓖꓳ ꓟ ꓠꓬ ꓪꓴ-ꓢ ꓔꓯ ꓟꓽ ꓢꓷ ꓠꓲꓽ ꓔꓯ ꓦ ꓡꓱ ꓢꓴ꓿ ꓖꓳ ꓕꓯ ꓡꓲ ꓢꓴ ꓪꓴꓻ ꓖꓪ ꓛꓲ ꓕꓯ ꓮ ꓕꓽ ꓟ ꓟꓲ ꓛꓬ ꓪꓴꓻ ꓖꓪ ꓔꓳꓽ ꓗꓸ ꓞꓳ ꓪ ꓢꓲ ꓠꓬ ꓡꓰ ꓐꓯˍ ꓟꓸ ꓟꓲ ꓟꓸ ꓡ ꓪꓯ ꓫꓵꓽ ꓪꓴꓻ ꓙꓳ ꓥ ꓐꓯ ꓙꓳ꓿ ꓟꓸ ꓟꓲ ꓟꓸ ꓡ ꓪꓯ ꓫꓵꓽ ꓪꓴꓻ ꓙꓳ ꓥ꓿ ꓠꓱꓸ ꓐꓯ ꓠꓱꓸ ꓙꓲ ꓠꓯ ꓖꓪ ꓙꓱꓽ ꓪꓴꓻ ꓡꓯ ꓕꓱ ꓡꓱ ꓐꓯˍ ꓠꓶꓽ ꓡꓰ ꓐꓯˍ ꓟ ꓮ ꓕꓽ ꓡꓰ ꓕꓲ ꓪꓴꓻ ꓔꓯꓹ ꓢꓲ ꓠꓲ ꓟꓲ ꓛꓬ ꓗꓸ ꓞꓳ ꓠꓲ ꓫꓸ ꓪ ꓕꓱ ꓡ ꓐꓯˍ ꓬꓲ ꓡꓰ ꓬꓲ ꓫꓵꓽ ꓟ ꓗꓪ ꓢ-ꓓꓯ ꓟ ꓠꓲ ꓬꓲ ꓠꓲꓹ ꓟ ꓗꓪ ꓔꓳꓸ ꓔꓶꓸ ꓖꓶ ꓢꓲ ꓠꓴ ꓠꓬ ꓗꓽ ꓠ ꓔ ꓥ ꓐꓯ ꓠꓴ ꓕꓱ ꓡꓱ ꓫꓵꓽ ꓠꓲꓹ ꓟ ꓥ ꓟꓲ ꓓꓵꓽ ꓙꓽ ꓞꓲ ꓖꓳ ꓟ ꓐꓴ ꓖꓳ ꓗꓪ ꓶꓼ ꓓꓳ ꓫꓱꓹ ꓓꓳ ꓮꓽ ꓘꓶꓸ ꓟꓸ ꓟꓽ ꓠ ꓕꓱ ꓡꓱ ꓗꓹ ꓢꓰꓽ ꓐꓷ ꓥ꓿ ꓕꓲ ꓐꓯ ꓡꓰ ꓐꓯ ꓥꓪ ꓠꓴꓽ ꓦ ꓡꓱ ꓚꓱꓹ ꓙꓳˍ ꓠꓴ ꓟꓸ ꓟꓴ ꓛꓲ ꓥꓪ ꓠꓴꓽ ꓔꓯ ꓮꓽ ꓠꓱ ꓮꓽ ꓒꓵꓽ ꓮ ꓑ ꓐꓴ ꓕꓯ ꓡꓰ ꓕꓱ ꓡꓱ ꓟꓸ ꓩꓴ ꓡ ꓟ ꓙꓳˍ ꓥꓳ ꓐꓯꓳ꓿ ꓕꓲ ꓐꓱ ꓠꓬ ꓡꓰ ꓐꓯ ꓥꓪ ꓠꓴꓽ ꓙꓵꓽ ꓗ ꓗꓪ ꓠꓽ ꓥꓪ ꓠꓴꓽ ꓙꓵꓽ ꓗ ꓗꓪ ꓠꓽ ꓠꓱꓸ ꓐꓯ ꓠꓱꓸ ꓙꓲ ꓦ ꓡꓱ ꓟꓽ ꓓ꓿ ꓥꓪ ꓠꓴꓽ ꓠꓲ ꓙꓵꓽ ꓓꓴ ꓗꓪ ꓠꓬ ꓟꓸ ꓟꓸ ꓟꓲꓽ ꓖꓶ ꓟꓸ ꓡ ꓟꓽ ꓓ꓿ ꓠꓴ ꓪꓽ ꓟꓽ ꓖꓶ ꓟꓸ ꓡ ꓟꓽ ꓓ꓿ ꓥꓪ ꓠꓴꓽ ꓜꓴꓻ ꓚꓰ ꓙꓳˍ ꓥ꓾ ꓥꓪ ꓠꓴꓽ ꓗꓴꓷꓼ ꓢꓴ ꓙꓳˍ ꓥ ꓐꓯ ꓠꓴ ꓕꓱ ꓡꓱ ꓫꓵꓽ ꓬꓲ ꓞꓲ ꓫꓵꓽ ꓡ ꓪ꓿ ꓕꓲ ꓧꓪꓹ ꓙꓳˍ ꓕꓯ ꓟꓽ ꓦ ꓡꓱ ꓢꓴ ꓔꓬ ꓗꓪ ꓟꓸ ꓟꓲ ꓟꓸ ꓖꓶ ꓢꓲ ꓠꓲ ꓡꓯꓼ ꓫꓴ ꓕꓱ ꓡꓱ ꓖꓶ ꓪ ꓕꓽ ꓞꓳ ꓟ ꓕꓲ ꓣꓳ ꓔꓯ ꓞꓳ ꓟ ꓟ ꓡꓯꓼ ꓫꓴ ꓣꓳ ꓓꓴ ꓙꓽ ꓡꓰ ꓐꓯ ꓳ꓾ ꓠꓴ ꓪꓽ ꓛꓬꓼ ꓠꓲ ꓫꓵꓻ ꓢꓴ ꓕꓲ ꓣꓳ ꓟ ꓔꓯ ꓦ ꓡꓱ ꓥ ꓢꓲ ꓐꓱ ꓡꓳ ꓙꓳ꓿ ꓛꓬꓼ ꓠꓲ ꓦ ꓡꓱ ꓢꓴ ꓕꓲ ꓣꓳ ꓟ ꓔꓯ ꓦ ꓡꓱ ꓥ ꓐꓱ ꓙꓳ꓿ ꓬꓲ ꓜꓲ ꓑꓲ ꓕꓯꓼ ꓢꓲ ꓟ ꓔꓯ ꓦ ꓡꓱ ꓥ ꓐꓱ ꓙꓳ꓿ ꓬꓲ ꓚꓲ ꓛꓬ ꓗꓪ ꓬꓰ ꓟꓽ ꓥ ꓠꓯ ꓢ-ꓓꓯ ꓗꓪ ꓟꓲ ꓬꓰ ꓫꓵ ꓞꓳ ꓤ ꓖꓳ ꓡꓱ ꓗꓳ ꓫꓵ ꓐꓱ ꓶ ꓟ ꓣꓳ ꓘꓶꓻ ꓪꓽ ꓘꓴ ꓙ ꓠ ꓔ ꓐꓷ ꓥ꓿ ꓖꓳ ꓡꓱ ꓠꓬꓲ ꓬꓲꓼ ꓤ ꓠꓬꓲ ꓤ ꓐꓴ ꓞꓳ ꓤ ꓪꓽ ꓔꓯ ꓚꓬꓴ ꓠꓹ ꓟ ꓟꓬꓱꓽ ꓠꓬ ꓮꓽ ꓘꓶꓸ ꓣꓳ ꓚꓬꓴˍ ꓟ ꓑꓶꓸ ꓓꓴ ꓕꓱ ꓡꓱ ꓫꓵꓽ ꓑꓶꓸ ꓓꓴ ꓠꓲꓽ ꓪ ꓔꓲ ꓢ-ꓓꓯ ꓠꓬ ꓮꓽ ꓘꓶꓸ ꓗꓽ ꓔ ꓥ ꓥ꓿ ꓖꓳ ꓟ ꓑꓶꓸ ꓓꓴ ꓡꓯꓼ ꓫꓵ ꓶꓼ ꓓꓳ ꓫꓱꓹ ꓓꓳ ꓟꓲꓽ ꓟ ꓮꓽ ꓟꓬꓹ ꓑꓶꓸ ꓗꓪ ꓕꓱ ꓡꓱ ꓢꓯꓼ ꓕꓵꓼ ꓙꓳˍ ꓐꓷ ꓥ꓿ ꓮ ꓡꓲ ꓐꓯ ꓠꓬ ꓟꓽ ꓦ ꓡꓱ ꓢꓴ ꓔꓯ ꓬꓲ ꓪꓽ ꓟꓬ ꓢꓶꓽ ꓔꓯ ꓔꓶ ꓡꓰ ꓢꓲ ꓠꓲ ꓙꓲˍ ꓟ ꓟꓳꓻ ꓟꓽ ꓐ ꓡ꓾ ꓧꓹ ꓟ ꓟꓳꓻ ꓟꓽ ꓐ ꓡ꓿ ꓕꓱ ꓡꓱ ꓗꓷ ꓡꓰ ꓟ ꓑꓶꓸ ꓓꓴ ꓠꓬꓲꓸ ꓟꓲ ꓶꓼ ꓓꓳ ꓫꓱꓹ ꓓꓳ 200 ꓘꓳꓼ ꓛꓲ ꓟꓸ ꓡꓰ ꓠꓲ ꓕꓲ ꓟꓵꓽ ꓟꓵꓽ ꓗꓪ ꓠꓬ ꓦ ꓡꓱ ꓡꓳ ꓕꓲ ꓑꓶ ꓢꓯꓼ ꓡꓰ ꓕꓲ ꓩꓴꓸ ꓡꓰ ꓟꓽ ꓙꓳ ꓢꓴ ꓠꓬꓲꓸ ꓟꓲ ꓮꓽ ꓘꓶꓹ ꓕꓱ ꓡꓱ ꓙꓳˍ ꓥ꓿ ꓖꓳ ꓟ ꓑꓶꓸ ꓓꓴ ꓣꓳ ꓠꓬ ꓡꓯꓼ ꓫꓵ ꓟꓸ ꓡꓯꓼ ꓫꓵ ꓔꓲ ꓠꓲ ꓶꓼ ꓓꓳ ꓫꓱꓹ ꓓꓳ ꓟꓲꓽ ꓟ ꓬꓰ ꓠ ꓗꓹ ꓐꓷ ꓥ꓿ ꓖꓳ ꓟ ꓑꓶꓸ ꓓꓴ ꓠꓲꓽ ꓪ ꓔꓲ ꓢꓸ ꓓꓯ ꓮ ꓡꓲ ꓛꓲ ꓬꓰˍ ꓟꓲ ꓪꓴ-ꓢ ꓬꓲ ꓪꓽ ꓠꓬꓲˍ ꓟ ꓪꓴ-ꓢ ꓬꓲ ꓐꓯ ꓘꓶ ꓠꓬ ꓪ ꓜꓲ ꓪꓽ ꓠꓬꓲˍ ꓡꓳ꓿ ꓠꓲꓽ ꓪ ꓔꓲ ꓮ ꓡꓲ ꓜꓽ ꓠꓬꓲˍ ꓟꓲ ꓪꓴ-ꓢ ꓬꓲ ꓪꓽ ꓠꓬꓲˍ ꓟ ꓢꓯꓼ ꓠꓬ ꓠꓲꓽ ꓪ ꓔꓲ ꓔꓯ ꓧꓪꓸ ꓡꓰˍ ꓟ ꓪꓴ-ꓢ ꓐꓯ ꓘꓶ ꓪꓴ-ꓢ ꓬꓲ ꓮꓸ ꓕꓽ ꓪꓽ ꓠꓬꓲˍ ꓟ ꓥ ꓟ ꓑꓶꓸ ꓓꓴ ꓕꓱ ꓟ ꓔꓯ ꓣꓳꓽ ꓔ ꓢꓲ ꓡꓯꓼ ꓫꓵ ꓢꓲ ꓒꓽ ꓐꓱ ꓶ ꓟꓲꓸ ꓙꓬ ꓢꓲ ꓗꓪ ꓑꓵꓺ ꓠ ꓗꓹ꓿ ꓖꓳ ꓡꓱ ꓠꓬꓲ ꓣꓳꓽ ꓠꓬ ꓶꓼ ꓓꓳ ꓫꓱꓹ ꓓꓳ ꓐꓴ ꓠꓬ ꓢꓲ ꓒꓽ ꓐꓱ ꓶ ꓡꓳꓹ ꓬꓲ ꓗꓪ ꓛꓲ ꓟꓲ ꓠꓯ ꓑꓶꓸ ꓗꓪ ꓛꓲ ꓕꓱ ꓡꓱ ꓬꓰ ꓐ ꓡ ꓡꓳ ꓥ꓿ ꓖꓳ ꓟ ꓑꓶꓸ ꓓꓴ ꓠꓬꓲꓸ ꓟꓲ ꓢ-ꓓꓯ ꓬꓲ ꓟꓲꓽ ꓔꓯ ꓟꓳꓸ ꓣꓳ ꓠꓬꓲ ꓢ ꓘꓶꓽ ꓛꓲ ꓢꓳ ꓗꓷ ꓪ꓿ ꓬꓲ ꓪꓴꓸ ꓕꓲ ꓘꓶꓽ ꓠꓬ ꓠꓲꓽ ꓪ ꓔꓲ ꓠꓬ ꓜꓻ ꓠꓬꓲ ꓢꓴ ꓥ ꓐꓷ ꓥ꓿ ꓠꓬꓲ ꓘꓶꓽ ꓕꓲ ꓘꓶꓽ ꓠꓬ ꓠꓲꓽ ꓪ ꓔꓲ ꓠꓬ ꓞꓳ ꓤ ꓔꓯ ꓫꓸ ꓙꓵˍ ꓟ ꓘꓶꓻ ꓙꓵˍ ꓟ ꓟꓲꓽ ꓬꓰ ꓢꓴ ꓥ ꓐꓷ꓿ ꓢ ꓘꓶꓽ ꓕꓲ ꓘꓶꓽ ꓠꓬ ꓶꓼ ꓓꓳ ꓫꓱꓹ ꓓꓳ ꓟꓽ ꓟꓸ ꓛꓱ ꓙꓰ ꓠꓹ ꓟ ꓐꓱ ꓶ ꓗꓽ ꓔ ꓢꓴ ꓥ ꓐꓷ ꓐꓯˍ ꓟ ꓔꓯ ꓣꓳ ꓢꓷꓸ ꓡꓰ ꓕꓯ ꓠꓲꓽ ꓪ ꓔꓲ ꓔꓯ ꓠꓬ ꓪꓴ-ꓢ ꓐꓯ ꓘꓶꓽ ꓟꓯꓻ ꓔ ꓢꓲ ꓠꓲ ꓓꓶꓽˍ ꓟꓲ ꓓꓶꓽ ꓶꓼ ꓓꓳ ꓫꓱꓹ ꓓꓳˍ ꓟꓲ ꓟꓲꓽ ꓬꓰ ꓪꓽˍ ꓟꓲ ꓘꓴ ꓢꓲ ꓪꓴ-ꓢ ꓐꓱ ꓶ ꓡꓯꓼ ꓫꓵ ꓟꓲꓸ ꓓꓯꓽ ꓢꓲ ꓗꓪ ꓑꓵꓺ ꓙꓰ ꓡꓯ ꓐꓰ ꓔꓴ ꓓꓴ ꓤ ꓢꓯꓼ ꓖꓶ ꓓꓴ ꓟꓸ ꓟꓲ ꓕꓱ ꓡꓱ ꓥꓳ꓿ ꓪꓽ ꓘꓴ ꓩꓴ ꓡ ꓥꓳ꓿ ꓟꓴꓽ ꓗꓪ ꓟꓲ ꓠꓯ ꓚꓰꓼ ꓢꓴ ꓐꓹ ꓐꓽꓳ꓾ ꓠꓴ ꓔꓯ ꓫꓸ ꓟꓳ꓿ ꓠꓴ ꓐꓯ ꓘꓶꓽ ꓕꓲ ꓗꓹ ꓕꓲ ꓘꓶꓽ ꓢꓳ ꓗꓷˍ ꓟ ꓥꓪ ꓠꓴꓽ ꓐꓱ ꓶ ꓔ ꓙ ꓓꓴ ꓒꓬꓱꓼ ꓡ ꓝꓲ꓿ ꓥꓪ ꓠꓴꓽ ꓠꓴ ꓐꓯ ꓘꓶꓽ ꓔꓯ ꓢꓳ ꓟꓶˍ ꓟ ꓗꓪ ꓐꓰ ꓢ-ꓓꓯ ꓕꓱ ꓟ ꓮ ꓡꓲ ꓘꓶꓻ ꓛꓲ ꓥꓶˍ ꓐꓯˍ ꓟꓲ ꓠꓴ ꓠꓽ ꓢ-ꓓꓯ ꓓꓯꓽ ꓢꓲ ꓪꓽ ꓠꓬꓲ ꓢꓴ ꓥ ꓡꓳ꓿ ꓖꓳ ꓡꓱ ꓠꓬꓲ ꓥꓪ ꓠꓴꓽ ꓠꓬ ꓠꓴ ꓤ ꓠꓵ ꓠꓵ ꓥ ꓟ ꓑꓶꓸ ꓓꓴ ꓥꓪ ꓠꓴꓽ ꓠꓬ ꓠꓴ ꓡꓯꓼ ꓚꓳꓸ ꓘꓴꓽ ꓗꓪ ꓔꓬ ꓕꓶꓻ ꓡꓰ ꓝꓲ ꓡꓯ꓿ ꓙꓵꓻ ꓠꓲꓹ ꓚꓬꓼ ꓠꓲꓹ ꓣꓴ ꓔ ꓢꓲ ꓢꓲ ꓒꓽ ꓐꓱ ꓶ ꓡꓳꓹ ꓬꓲ ꓗꓪ ꓫꓵꓽ ꓫꓵꓽ ꓙꓰ ꓐ ꓡ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿